ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓹ ꓟ ꓟꓸ ꓟꓲ ꓠꓬ ꓟꓽ ꓢꓲꓽ ꓟꓽ ꓫꓬ ꓟ ꓔꓯ ꓜ ꓟꓴ ꓠꓹ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓕꓱ ꓟ ꓠꓬ 5 ꓙꓱ ꯊꓳ ꓶ 5 ꓕꓱ 1 ꓝꓲꓸ ꓗꓪ ꓐꓰ 22 ꓝꓲꓸ ꓗꓪ ꓛꓲ ꓙꓳˍ ꓟ ꓟꓸ ꓟꓲ ꓗꓪ ꓐꓰ ꓙꓻ ꓡꓯꓽ ꓘꓳˍ ꓥꓳ꓿ ꓮ ꓡꓲꓳ ꓐꓯ ꓠꓬ ꓟꓽ ꓢꓲꓽ ꓟꓽ ꓫꓬ ꓟ ꓔꓯ ꓟꓳꓸ ꓟꓽ ꓬꓰ ꓠꓹ ꓟ ꓧꓪꓸ ꓛꓲ ꓠꓹ ꓟ ꓣꓳ ꓔꓯ ꓙꓳ ꓗ ꓖꓶ ꓔꓬ ꓟ ꓮꓽ ꓐꓽ ꓮ ꓟ ꓡꓰ ꓤ ꓠꓱ ꓔꓯ ꓟꓸ ꓟ ꓡꓰ ꓐꓰ ꓪꓴ-ꓢ ꓠꓬ ꓬꓲ ꓤ ꓬꓲ ꓠꓱ ꓔꓯ ꓟꓸ ꓔꓬ ꓟ 5 ꓙꓱ ꓐꓳ ꓢꓴ ꓡꓰ ꓣꓳ ꓔꓯ ꓕꓱ ꓡꓱ ꓐꓳ ꓖꓶ ꓔ ꓓꓴ ꓟ ꓥ ꓪ꓿ ꓬꓲ ꓪꓴꓸ ꓕꓲ ꓝꓲꓸ ꓵ ꓓꓴ ꓠꓬ 5 ꓕꓱ 3 ꓝꓲꓸ ꓗꓪ꓾ 5 ꓙꓱ 5 ꓕꓱ 3 ꓝꓲꓸ ꓗꓪ ꓮ ꓡꓲꓳ ꓐꓯ ꓠꓬ ꓶꓻ ꓕꓶˍ ꓟ ꓟꓷꓽ ꓠꓷꓹ ꓗꓴꓸ ꓙꓵ ꓠꓬ ꓐꓬꓽ ꓬꓰ ꓤꓯꓻ ꓩꓴ ꓡ ꓡꓳ꓿ ꓬꓲ ꓘꓪꓽ ꓐꓰꓼ ꓠꓬ ꓮꓽ ꓛꓬ ꓞꓷꓹ ꓢꓲ ꓟꓽ ꓞꓲ ꓣꓱꓹ ꓡꓱˍ ꓡꓳ꓿ ꓶꓻ ꓕꓶˍ ꓟ ꓟꓷꓽ ꓠꓷꓹ ꓡ ꓛꓱ ꓐꓯˍ ꓟ ꓠꓽ ꓠꓲ ꓮ ꓡꓲ ꓥ ꓟꓲ ꓮꓸ ꓓꓲꓽ ꓠ ꓠꓹ ꓗꓸ ꓛꓲ ꓠꓹ ꓕꓱ ꓗꓴˍ ꓟ ꓡ ꓛꓱ ꓔꓯ ꓐꓱ ꓣꓱꓽ ꓥꓳ꓿ ꓮꓸ ꓓꓲꓽ ꓕꓱ ꓒꓴ ꓙꓲˍ ꓟ ꓕꓱ ꓐ ꓡ ꓟ ꓟꓽ ꓠ ꓠꓹ ꓟ ꓡꓱ ꓕꓱ ꓗꓴˍ ꓟ ꓡ ꓞꓳ ꓡ ꓛꓱ ꓥ ꓡꓳ꓿ ꓠꓴ ꓖꓳ ꓟ ꓔꓯ ꓠ ꓠꓹ ꓗꓷ ꓠꓬ ꓠꓴ ꓜꓶꓻ ꓠꓯꓸꓼ ꓗꓪ ꓞꓳ ꓡꓰˍ ꓥꓳ ꓐꓯˍ ꓟ ꓬꓲ ꓟꓸ ꓟꓲꓽ ꓟ ꓥ ꓐꓷ꓿ 1 ꓘꓳ ꓡꓱ ꓕꓴ ꓕꓳ ꓶ 6 ꓕꓱ 12 ꓝꓲꓸ ꓗꓪ ꓐꓯ ꓕꓯ ꓟꓽ ꓢꓲꓽ ꓟꓽ ꓫꓬ ꓟ ꓔꓯ ꓐꓰ ꓛꓰꓹ ꓙꓰ ꓞꓳ ꓤ ꓡꓰ ꓬꓰˍ ꓟ ꓠꓱꓸ ꓐꓯꓼ ꓮꓸ ꓫꓵ ꓝꓴꓲ ꓥ ꓟꓲ ꓖꓳ ꓓꓱ ꓠꓱꓸ ꓫꓱꓸ ꓟꓸ ꓗꓪ ꓥ ꓡꓳ꓿ ꓖꓳ ꓡꓱ ꓥ ꓟꓲ ꓟꓽ ꓢꓲꓽ ꓟꓽ ꓫꓬ ꓟ ꓝꓴꓲ ꓬꓰ ꓢꓲ ꓠꓽ ꓚꓲꓸ ꓛꓬ ꓖꓳ ꓓꓱ ꓔꓯ ꓛꓲˍ ꓟ ꓝꓴꓲ ꓬꓰˍ ꓟ ꓥ ꓡꓳ ꓐꓰ ꓐꓳ ꓔ꓿ ꓖꓳ ꓠꓬꓲ ꓕꓱ ꓡꓱ ꓟꓽ ꓬꓰ ꓠꓹ ꓟ ꓐꓱ ꓶ ꓟ ꓬꓲ ꓪꓴꓸ ꓕꓲ ꓘꓶꓽ ꓗꓪ ꓙꓻ ꓡꓯꓽ ꓘꓳˍ ꓕꓯ ꓫꓸ ꓕꓱ ꓘꓶꓽ ꓕꓱ ꓒꓴ ꓙꓲˍ ꓟ ꓫꓸ ꓕꓱ ꓗꓴˍ ꓟ ꓡ ꓛꓱ ꓕꓱ ꓟ ꓔꓯ ꓜ ꓟꓴ ꓐꓰ 5 ꓙꓱ 5 ꓕꓱ 3 ꓝꓲꓸ ꓗꓪ ꓐꓳ ꓔ ꓐꓷ꓿ ꓕꓱ ꓟ ꓔꓯ ꓡꓳꓸ ꓠꓬꓲ ꓕꓽ ꓖꓳ ꓕꓯ ꓮꓽ ꓠꓱ ꓟꓽ ꓠꓱ ꓦꓬꓼ ꓠꓬꓲ ꓠꓯꓸꓼ ꓗꓪ ꓪꓴꓸ ꓡꓰ ꓡ ꓞꓳ ꓟꓯꓼ ꓒ ꓕꓲ ꓣꓳ ꓠꓲ ꓤ ꓟꓶ ꓡꓯꓸ ꓤ ꓕꓲ ꓣꓳ ꓔꓯ ꓫꓸ ꓪ ꓕꓱ ꓡ ꓙꓳ꓿ ꓫꓸ ꓪ ꓕꓱ ꓡ ꓕꓽ ꓠꓽ ꓠꓲ ꓮ ꓠꓯ ꓠꓴ ꓪꓽ ꓕꓲ ꓫꓵꓽ ꓦꓲ ꓗꓪ ꓠꓬꓲ ꓫꓬꓼ ꓐꓷ ꓡꓯ꓾ ꓟ ꓑꓬꓹ ꓦꓲ ꓗꓪ ꓫꓵꓸ ꓦꓲ ꓗꓪ ꓠꓬꓲ ꓫꓬꓼ ꓐꓷ ꓡꓯ꓿ ꓥ ꓠꓲ ꓧꓳꓽ ꓙꓰ ꓢꓲ ꓠꓲ ꓥ ꓔꓯ ꓠꓲꓹ ꓒꓴ ꓡ ꓚꓰꓼ ꓐꓯ꓾ ꓥ ꓔꓯ ꓪꓽ ꓡ ꓚꓰꓼ ꓐꓯ ꓥ ꓠꓽ ꓠꓬꓲ ꓐ ꓦꓲ ꓙꓱ ꓡꓱꓼ ꓡꓱ ꓪꓴꓸ ꓡꓰ ꓔꓳꓸ ꓫꓵꓽ ꓗꓪ ꓧꓳꓽ ꓖꓰ ꓓꓴ ꓥ꓾ ꓗꓳꓸ ꓐꓳ ꓟꓳꓻ ꓙ ꓖꓰ ꓫꓵꓽ ꓗꓪ ꓧꓳꓽ ꓖꓰ ꓓꓴ ꓥ ꓐꓰ ꓪꓴꓸ ꓡꓰ ꓗꓶꓸ ꓖꓴ ꓕꓽ ꓟꓯꓼ ꓒ ꓟ ꓔꓯ ꓡꓲ ꓢꓴ ꓤ ꓟꓶ ꓤ ꓟ ꓗꓹ ꓛꓲ ꓢꓲ ꓠꓲ ꓬꓲ ꓠꓲꓹ ꓒꓴ ꓣꓳ ꓙꓳ꓿ ꓬꓲ ꓙꓲꓳ ꓙꓳ꓿ ꓳ ꓦꓳ ꓬꓲ ꓟꓵꓽ ꓗꓪ ꓛꓲ ꓡ ꓕꓽ ꓠꓽ ꓮꓽ ꓐꓽ ꓟ ꓦꓲ ꓗꓪ ꓐꓰ ꓶꓼ ꓤ ꓗꓷ ꓶ ꓡꓰ ꓕꓽ ꓠꓽ ꓠꓬꓲ ꓐ ꓦꓲ ꓐꓯ ꓓꓴ ꓟ ꓠꓽ ꓮꓸ ꓫꓵ ꓟꓽ ꓥ ꓠꓬ ꓟꓴꓽ ꓗꓪ ꓗꓴ ꓤ ꓠꓬ ꓢꓶꓽ ꓟ ꓡꓰ ꓡꓯꓼ ꓡꓯꓹ ꓟꓳꓻ ꓫꓵ ꓢꓲ ꓒꓬꓽ ꓦꓲ ꓤ ꓔꓯ ꓢꓲ ꓢꓯꓼ ꓠꓬ ꓪꓴꓽ ꓢꓲ ꓠꓲ ꓗꓪ ꓪꓴꓸ ꓗꓪ ꓗꓶꓸ ꓓꓳꓽ ꓶ ꓓꓴ ꓟ ꓥꓳ ꓙꓳ꓿ ꓪꓴꓸ ꓠꓬꓲ ꓟꓷꓽ ꓠꓷꓹ ꓠꓽ ꓮꓽ ꓘꓶꓸ ꓕꓱ ꓗꓪ ꓥ ꓟꓲ ꓠꓴ ꓙꓲ ꓙꓲ ꓚꓬꓹ ꓠꓬꓲ ꓢꓲ ꓠꓲ ꓠ ꓠꓹ ꓠ ꓔ ꓬꓲ ꓟꓷꓽ ꓠꓷꓹ ꓮ ꓡꓲ ꓕꓱ ꓟ ꓠꓬ ꓠ ꓐꓯ ꓟꓽ ꓓ꓿ ꓮ ꓡꓲꓳ ꓐꓯ ꓠꓬ ꓣꓱꓽ ꓡꓱ ꓟ ꓡ ꓛꓱ ꓧꓪꓽ ꓞꓶꓻ ꓡꓰ ꓐꓰ ꓣꓱꓽ ꓡꓱ ꓥ ꓟꓲ ꓶꓻ ꓕꓶꓻ ꓟ ꓡ ꓛꓱ ꓮꓸ ꓠꓬꓲ ꓕꓱ ꓗꓪ ꓥ ꓟꓲ ꓟꓷꓽ ꓠꓷꓹ ꓙꓬ ꓟꓶ ꓣꓱꓽ ꓡꓰ ꓕꓱ ꓗꓪ ꓥ ꓟꓲ ꓠꓴ ꓘꓳ ꓣꓴ ꓗꓷ ꓕꓯ ꓠꓴ ꓪꓽ ꓗꓷ ꓕꓯ ꓬꓲ ꓟꓶꓽ ꓗꓪ ꓠꓬ ꓡꓽ ꓡꓲ ꓡꓽ ꓟꓽ ꓘꓴ꓾ ꓫꓵꓻ ꓡꓲ ꓫꓵꓻ ꓟꓽ ꓓ꓾ ꓮ ꓡꓲ ꓡꓲ ꓬꓰ ꓟꓽ ꓓ꓾ ꓜꓽ ꓓꓴ ꓡꓲ ꓟꓽ ꓙꓳ꓾ ꓮꓸ ꓫꓵ ꓡꓲ ꓟꓽ ꓙꓳ ꓫꓵꓽ ꓪꓴꓸ ꓡꓰ ꓫꓵꓽ ꓢꓲ ꓛꓬ ꓦꓲ ꓚꓱꓹ ꓤ ꓗꓪ ꓡꓳ ꓒꓱ ꓐꓽ ꓤ ꓗꓪ ꓪꓴꓸ ꓡꓰ ꓔꓲ ꓡ ꓪꓳ ꓫꓵꓽ ꓙꓳ ꓚꓰꓼ ꓐꓷ ꓥ ꓐꓯˍ ꓟ ꓖꓳ ꓡꓱ ꓚ ꓟꓸ ꓖꓶ ꓡ ꓥ꓿ ꓗꓴ ꓠꓬꓲ ꓡ ꓛꓱ ꓮꓽ ꓘꓶꓸ ꓕꓱ ꓒꓴ ꓙꓲˍ ꓟ ꓑꓶꓸ ꓓꓴ ꓠꓴ ꓗꓪ ꓕꓽ ꓠꓲꓹ ꓦꓯꓸ ꓕꓽ ꓠ ꓠꓹ ꓬꓲ ꓮ ꓡꓲ ꓕꓱ ꓕꓱ ꓗ ꓝꓲ ꓠꓴ ꓟꓽ ꓟꓳꓻ ꓕꓯ ꓠꓴ ꓥꓳ ꓐꓯ ꓗꓷ ꓕꓯ ꓠꓬ ꓠꓴ ꓠꓬ ꓬꓲ ꓪꓽ ꓗꓪ ꓪꓴꓻ ꓡꓰ ꓢꓲ ꓠꓲ ꓪꓽ ꓗꓪ ꓪꓴꓻ ꓡꓰ ꓕꓯ ꓧꓳꓺ ꓟꓽ ꓠ ꓣꓳ꓿ ꓡꓽ ꓟ ꓠꓬ ꓜꓽ ꓘꓽ ꓔ ꓥ ꓟꓲ ꓬꓲ ꓪꓽ ꓟ ꓗꓪ ꓪꓴꓻ ꓕꓽ ꓠꓽ ꓤ ꓠꓱ ꓕꓲ ꓣꓳ ꓠꓯ ꓠꓲ ꓣꓳ ꓓꓵꓽ ꓑꓱꓼ ꓑꓱꓼ ꓔꓲꓸ ꓗꓷ ꓖꓼ ꓖꓬ ꓡꓲꓹ ꓟꓽ ꓠ ꓥꓳ ꓢꓯ ꓪꓴꓸ ꓟꓽ ꓡꓰ ꓐꓰ ꓕꓱ ꓗꓪ ꓟꓷꓽ ꓠꓷꓹ ꓕꓱ ꓗꓪ ꓟ ꓔꓯ ꓠ ꓠꓹ ꓗꓷ ꓢꓲ ꓘꓳ ꓣꓴ ꓗꓷ ꓠꓬ ꓫꓸ ꓙꓵ ꓟꓶ ꓙꓵ ꓟ ꓡꓽ ꓡꓲ ꓡꓽ ꓟꓽ ꓘꓴ ꓔꓬ ꓡꓲ ꓔꓬ ꓓꓴ ꓟꓽ ꓥ꓿ ꓪꓴꓸ ꓡꓰ ꓫꓸ ꓙꓵ ꓡꓰ ꓪ ꓬꓲ ꓪꓽ ꓗꓪ ꓪꓴꓻ ꓡꓰ ꓟ ꓡꓰ ꓐꓰ ꓥ ꓪ꓿ ꓟꓯꓼ ꓓꓴ ꓟ ꓬꓲ ꓪꓴꓸ ꓕꓲ ꓘꓶꓽ ꓟ ꓕꓱ ꓟ ꓥꓳ꓿ ꓪꓴꓸ ꓡꓰ ꓖꓶ ꓠꓴ ꓟ ꓔꓯ ꓝꓮꓲ ꓕꓲ ꓘꓶꓽ ꓔ ꓓꓴ ꓙꓳˍ ꓟ ꓠꓽ ꓠꓲ ꓕꓱ ꓡꓰ ꓥ ꓐꓳ꓿ ꓥ ꓠꓴꓽ ꓤ ꓟꓶ ꓓꓰꓽ ꓬꓰ ꓕꓽ ꓖꓪ ꓮ ꓡꓲ ꓞꓳ ꓫꓸ ꓞꓳ ꓐꓲꓽ ꓡꓲꓽ ꓟ ꓤ ꓟꓶ ꓓꓰꓽ ꓚꓪ ꓢꓲ ꓠꓲ ꓠꓻ ꓡꓲ ꓟ ꓖꓶ ꓠꓲ ꓖꓳ ꓕꓯ ꓕꓲ ꓞꓲꓹ ꓠꓻ ꓡꓲ ꓟꓽ ꓙꓳ ꓬꓰ ꓠꓻ ꓡꓲ ꓓꓱꓼ ꓢꓲ ꓮꓽ ꓘꓶꓸ ꓙꓳ ꓢꓴ ꓢꓪꓸ ꓥꓳ ꓬꓰ ꓠꓲ ꓠꓻ ꓡꓲ ꓟ ꓢꓰ ꓗꓳ ꓩꓮꓲ ꓟ ꓪꓴ ꓐꓴ ꓞꓲ ꓟ ꓪꓴ ꓛꓲ ꓠꓲ ꓟ ꓛꓲ ꓠꓲꓹ ꓟ ꓪꓴꓻ ꓟꓽ ꓘꓴ ꓫꓬ ꓠꓲ ꓥ꓿ ꓢꓳ ꓙꓳˍ ꓟ ꓛꓲ ꓠꓲꓹ ꓟ ꓓꓰꓽ ꓥꓪ ꓚꓳˍ ꓐꓴ ꓙꓳ꓿ ꓐꓴ ꓞꓶꓽ ꓖꓶ ꓥꓪ ꓠꓻ ꓡꓲ ꓖꓶ ꓥꓪ ꓢꓲ ꓠꓲ ꓥ ꓥ ꓐꓯ ꓠꓲ ꓟꓽ ꓙꓳˍ ꓕꓲ ꓒꓯꓼ ꓤ ꓟ ꓜꓱꓽ ꓢꓲ ꓠꓲ ꓢꓲꓽ ꓢꓲ ꓙꓳˍ ꓛꓲ ꓖꓶ ꓠꓲ ꓓꓰꓽ ꓚꓳˍ ꓐꓷˍ꓿ ꓪꓴꓸ ꓡꓰ ꓓꓰꓽ ꓬꓲ ꓔ ꓚꓽ ꓚꓽ ꓔꓲ ꓠꓲꓹ ꓒꓴ ꓡꓺꓳ꓿ ꓠꓲꓹ ꓒꓴ ꓡ ꓔ ꓕꓲ ꓘꓳꓼ ꓕꓲ ꓘꓳꓼ ꓡꓲ ꓔꓬ ꓟꓽ ꓘꓴ꓿ ꓕꓲ ꓘꓳꓼ ꓗꓸ ꓠꓯꓸ ꓕꓽ ꓤ ꓠꓱ ꓕꓲ ꓣꓳ ꓙꓳˍ ꓕꓽ ꓥ ꓧꓹ ꓧꓳꓽ ꓠ ꓗꓷ ꓡꓰꓳ꓿ ꓕꓲ ꓡꓱꓽ ꓔꓳꓸ ꓫꓵꓽ ꓖꓶ ꓟꓳꓼ ꓝꓪ꓿ ꓕꓱ ꓟ ꓠꓬ ꓠꓴ ꓔꓯ ꓮ ꓡꓲ ꓕꓱ ꓗꓪ ꓥ ꓟꓲ ꓮ ꓡꓲ ꓗꓶꓸ ꓗꓪ ꓥ ꓟꓲ ꓟꓽ ꓕꓲ ꓥꓳ ꓐꓯ ꓪꓴꓸ ꓗꓪ ꓪꓴꓻ ꓡꓰ ꓓꓴ ꓟ ꓥꓳ꓿ ꓪꓴꓸ ꓕꓯ ꓠꓬ ꓣꓳ ꓞꓳ ꓡꓰ ꓪ ꓐꓬ ꓡꓰ ꓪ ꓕꓱ ꓡꓱ ꓗ ꓡ ꓠꓹ ꓪꓽ ꓫꓬ ꓐꓷ꓿ ꓖꓳ ꓡꓱ ꓠꓬꓲ ꓶꓻ ꓕꓶˍ ꓟ ꓡ ꓛꓱ ꓫꓸ ꓕꓱ ꓗꓪ ꓟ ꓐꓯ ꓘꓶꓽ ꓔꓯ ꓥ ꓟꓲ ꓬꓲ ꓜꓲ ꓚꓬꓹ ꓠꓬꓲ ꓢꓲ ꓠꓲ ꓒꓳꓹ ꓖꓶ ꓘꓶꓽ ꓟ ꓚꓬꓹ ꓠꓬꓲ ꓢꓲ ꓮ ꓙ ꓒꓳꓹ ꓖꓶ ꓐꓯˍ ꓟ ꓕꓱ ꓟ ꓥꓳ꓿ ꓮ ꓡꓲꓳ ꓐꓯ ꓠꓬ ꓬ-ꓗꓴ 1 ꓕꓱ 19 ꓝꓲꓸ ꓗꓪ ꓠ ꓠꓹ ꓟ ꓗꓪ ꓠꓲꓹ ꓞ ꓫꓸ ꓕꓱˍ ꓟ ꓗꓪ ꓠꓲꓹ ꓡꓯꓼ ꓢꓴ ꓬꓰ ꓕꓱ ꓡꓱ ꓫꓵꓽ ꓣꓳ ꓠ ꓠꓹ ꓦ ꓕꓯ ꓣꓳ ꓤ ꓣꓳ ꓠꓱ ꓡꓲ ꓑ ꓡꓲ ꓟꓽ ꓔꓯ ꓟꓸ ꓪꓴꓽ ꓓꓴ ꓪ ꓠꓯ ꓣꓳ ꓪ ꓖꓴ ꓡꓰ ꓥꓳ ꓢꓯ꓾ ꓣꓳ ꓜꓶꓻ ꓟ ꓕꓲ ꓡꓯꓼ ꓥꓳ ꓢꓯ꓾ ꓝꓮꓲ ꓕꓲ ꓧꓪꓹ ꓕꓲ ꓖꓪ ꓗꓪ ꓟꓽ ꓧꓪ ꓬꓰ ꓥꓳ ꓟ꓿ ꓪꓴꓸ ꓔꓯ ꓠꓬ ꓣꓳ ꓡꓲ ꓑ ꓣꓳ ꓡꓲ ꓟ ꓔꓯ ꓦꓰ ꓐꓶꓽ ꓬꓲꓻ ꓒ ꓠꓲ ꓠꓴ ꓔꓯ ꓗꓶꓸ ꓡ ꓕꓽ꓾ ꓡꓳꓽ ꓟꓲꓽ ꓒ ꓠꓲ ꓠꓴ ꓔꓯ ꓗꓶꓸ ꓡ ꓕꓽ꓾ ꓕꓲ ꓡꓲ ꓟ ꓕꓲ ꓡꓲ ꓥ ꓟ ꓮꓽ ꓚꓵ ꓐꓰ ꓚꓬꓹ ꓟ ꓕꓲ ꓑꓸ ꓥ ꓡꓯꓼ ꓥ ꓡꓯꓼ ꓟ ꓠꓴ ꓜꓽ ꓠꓬꓲ ꓕꓽ ꓐꓯ ꓟ ꓥ꓿ ꓑꓸ ꓐꓯ ꓗꓷ ꓠꓬ ꓠꓴ ꓕꓲ ꓜꓶꓻ ꓗꓪ ꓫꓸ ꓙꓵ ꓡꓰ ꓥꓳ ꓐꓯ ꓟ ꓥꓳꓽ ꓙꓱ ꓕꓳ ꓶ ꓕꓱ ꓟ ꓗꓪ ꓐꓰ ꓪꓴꓸ ꓔꓴ ꓢꓲ ꓣꓳ ꓤ ꓣꓳ ꓠꓱ ꓣꓳ ꓛꓲ ꓟ ꓣꓳ ꓡꓲ ꓟ ꓮ ꓡꓲ ꓫꓵꓽ ꓔꓯ ꓥ ꓟꓲ ꓢꓯꓸ ꓖꓶ ꓠꓹ ꓟ ꓣꓳ ꓐꓱ ꓶ ꓢꓳ ꓣꓴ ꓓꓴ ꓥ ꓪ꓿ ꓪꓴꓸ ꓕꓽ ꓠꓬ ꓟꓽ ꓢꓲꓽ ꓟꓽ ꓫꓬ ꓟ ꓠꓯꓸꓼ ꓗꓪ ꓟꓽ ꓓꓵꓽ ꓖꓰ ꓡ ꓐꓯˍ ꓟ ꓬꓲ ꓟꓸ ꓟꓲ ꓥꓳ꓿ ꓠꓬꓲ ꓟꓹ ꓕꓲ ꓟ ꓬꓲ ꓬꓲꓻ ꓡꓱꓼˍ ꓟ ꓠꓬ ꓗꓸ ꓠꓬꓲ ꓠꓬ ꓘꓪꓽˍ ꓟ ꓒꓬꓱꓼ ꓡꓳ ꓐꓰ ꓥꓳꓽ ꓙꓱ 5 ꓕꓱ 4 ꓝꓲꓸ ꓗꓪ ꓐꓳ ꓔ ꓡꓳ꓿ ꓖꓳ ꓡꓱ ꓥ ꓟꓲ ꓡꓳꓹ ꓬꓰ ꓕꓯ ꓬꓲ ꓠꓬ ꓘꓪꓽˍ ꓟ ꓒꓬꓱꓼ ꓡꓳ꓿ ꓠꓬꓲꓽ ꓛꓱꓼ ꓬꓲ ꓢꓲꓽ ꓠꓬꓲꓽ ꓙꓳˍ ꓟ ꓮꓸ ꓕꓽ ꓪꓴꓸ ꓒꓬꓸ ꓡꓰ ꓐꓰ ꓗꓸ ꓠꓹ ꓡꓰ ꓖꓴ ꓪ꓿ ꓠꓲꓹ ꓟ ꓗꓸ ꓧꓶꓽ ꓡꓰ ꓖꓴ꓿ ꓮꓸ ꓫꓵ ꓪꓴꓸ ꓠꓬꓲ ꓟꓽ ꓙ ꓟꓳ ꓟ ꓑꓶꓸ ꓓꓴ ꓓꓽ ꓔꓳꓹ ꓢꓲ ꓘꓳ ꓣꓴ ꓗꓷ ꓟ ꓑꓶꓸ ꓓꓴ ꓠ ꓠꓹ ꓗꓷ ꓕꓯ ꓛꓲˍ ꓡꓳ ꓓꓵꓽ ꓙꓽˍ ꓥ ꓟꓲ ꓬꓲ ꓘꓴꓽ ꓠꓯꓸꓼ ꓗꓪ ꓘꓪꓽˍ ꓟ ꓓꓰ ꓠꓲꓹ ꓫꓸ ꓟꓬ ꓫꓸ ꓟ ꓓꓰ ꓠꓲꓹ ꓟ ꓢꓲꓽ ꓗꓹ ꓛꓲ ꓓꓴ ꓟꓽ ꓙꓳ꓿ ꓕꓲ ꓦꓬꓼ ꓡꓰ ꓟꓽ ꓬꓲꓼ ꓟꓶ ꓬꓲꓼ ꓟꓶ ꓪ ꓟꓽ ꓓ ꓠꓲꓹ ꓟ ꓫꓸ ꓓꓴ ꓪꓴꓸ ꓡꓰ ꓔꓬ ꓟꓽ ꓙꓵꓹ ꓫꓵꓽ ꓠꓯꓸꓼ ꓗꓪˍ ꓟꓲ ꓞꓳ ꓤ ꓠꓬ ꓖꓳ ꓡꓱ ꓔꓳꓹ ꓜꓳꓽ ꓡꓰˍ ꓥ꓿ ꓮꓸ ꓕꓽ ꓢꓲꓽ ꓜꓱꓼˍ ꓡꓰ ꓐꓰ ꓮꓸ ꓕꓽ ꓛꓱꓹ ꓠꓲ ꓠꓴ ꓔꓯ ꓗꓸ ꓔ ꓪ ꓡꓰ ꓐꓰ ꓠꓴ ꓠꓲꓹ ꓟ ꓗꓹ ꓛꓲ ꓓꓴ ꓟꓽ ꓙꓳ꓿ ꓖꓳ ꓟ ꓐꓯ ꓡꓰ ꓔꓵꓽ ꓔꓵꓽ꓾ ꓠꓬꓲ ꓟ ꓐꓯ ꓡꓰ ꓔꓵꓽ ꓔꓵꓽ꓾ ꓛꓴꓸ ꓤ ꓛꓴꓸ ꓔꓳꓸ ꓫꓵꓽ ꓗꓪ ꓜꓳꓽ ꓡꓰ ꓡ ꓗꓴ ꓥ꓿ ꓪꓴꓸ ꓡꓰ ꓠꓬꓲ ꓕꓱ ꓡꓱ ꓫꓵꓽ ꓔꓯ ꓟꓽ ꓜꓳꓽ ꓡꓰ ꓠꓹ ꓟ ꓐꓱ ꓟ ꓠꓬ ꓚꓬꓹ ꓠꓬꓲ ꓢꓲ ꓠꓲ ꓦꓲ ꓧꓪ ꓗꓪ ꓧꓪ ꓚꓱꓹ ꓗꓪ ꓡꓳꓸ ꓠꓬ ꓕꓯ ꓕꓲ ꓬꓰ ꓑ ꓬꓹ ꓬꓯꓼ ꓔꓯ ꓔꓱꓹ ꓠꓬꓲ ꓬꓲ ꓒꓽ ꓬꓲ ꓟ ꓔꓯ ꓔꓱꓹ ꓠꓬꓲ ꓬꓲ ꓒꓽ ꓬꓲ ꓟ ꓐꓴ ꓬꓲ ꓫꓵꓹ ꓪꓴꓽ ꓐꓴ ꓜꓳꓽ ꓫꓵꓽ ꓞꓳ ꓤ ꓥ ꓡ꓿ ꓠꓲꓹ ꓟ ꓡꓰ ꓔꓳꓸ ꓫꓵꓽ ꓥ ꓡ꓿ ꓪꓴꓸ ꓟ ꓔꓯ ꓛꓳ ꓢꓲ ꓠꓲ ꓠꓬꓲ ꓠꓹ ꓢꓲ ꓠꓲ ꓠꓴ ꓠꓵꓽ ꓢꓴ ꓟ ꓔꓯ ꓟꓲ ꓕꓱ ꓡꓱ ꓧꓪ ꓠ ꓔ ꓓꓴ ꓟ ꓥꓳ꓿ ꓕꓲ ꓜꓴꓻ ꓦꓲ ꓠ ꓦꓲ ꓮ ꓘꓶꓸ ꓟꓽ ꓙꓵꓹ ꓫꓵꓽ ꓕꓲ ꓣꓳ ꓔꓯ ꓠꓴ ꓠꓬꓲ ꓐ ꓠꓬꓲ ꓐꓯ ꓠꓲ ꓔ ꓥ ꓟꓲ ꓖꓳ ꓜꓴꓻ ꓟ ꓠꓲ ꓢꓯꓼ ꓟ ꓩꓴ ꓗꓷ ꓩꓴ ꓡ ꓕꓯ ꓮ ꓠꓬ ꓙꓲˍ ꓟꓲ ꓟꓽ ꓙꓲˍ ꓟ ꓒꓬꓱꓼ ꓡ ꓗꓷꓳ꓿ ꓕꓲ ꓜꓶꓻ ꓗꓪ ꓠꓲꓹ ꓟ ꓫꓸ ꓓꓴ ꓮ ꓕꓽ ꓪꓴꓸ ꓒꓲꓹ ꓢꓲꓽ ꓠꓬꓲˍ ꓡꓰ ꓐꓰ ꓠꓴ ꓜꓶꓻ ꓗꓪ ꓔꓳꓹ ꓜꓳꓽ ꓡꓰˍ ꓥꓳ ꓙꓳ꓿ ꓖꓳ ꓡꓱ ꓠꓬꓲ ꓖꓳ ꓡꓱ ꓟꓽ ꓗꓷ ꓡꓰ ꓠꓹ ꓟ ꓣꓳ ꓮꓸ ꓫꓵ ꓗꓪ ꓥ ꓟꓲ ꓬꓲ ꓜꓲ ꓚꓬꓹ ꓗꓴˍ ꓟ ꓪꓽ ꓘꓴ ꓓꓵꓽ ꓙ ꓚꓬꓹ ꓗꓴ ꓢꓲ ꓠꓲ ꓢꓷꓸ ꓢꓴ ꓔꓯ ꓥ ꓟꓲ ꓠ ꓠꓬꓲ ꓢꓲ ꓟꓲꓽ ꓟ ꓬꓰ ꓠ ꓔꓳꓸ ꓫꓬꓹ ꓐꓷ꓿ ꓗꓳ ꓑꓳ ꓕ ꓑꓳ ꓞꓳ ꓙꓳ ꓚꓱꓹ ꓠꓯꓸꓼ ꓗꓪ ꓦꓲ ꓕꓴꓽ ꓗꓪ ꓔꓲ ꓚꓱꓹ ꓗꓪ ꓐꓯ ꓠꓴ ꓟ ꓠꓬꓲ ꓘꓶꓽ ꓟ ꓥ꓿ ꓢ ꓘꓶꓻ ꓕꓲ ꓘꓶ ꓠꓴ ꓠꓬ ꓬꓲ ꓪꓽ ꓚꓱꓹ ꓐꓰ ꓶꓼ ꓤ ꓧꓹ ꓙꓰ ꓐꓰ 5 ꓕꓱ 8 ꓝꓲꓸ ꓗꓪ ꓐꓳ ꓔ ꓡꓳ꓿ 5 ꓕꓱ 8 ꓝꓲꓸ ꓗꓪ ꓠꓬ ꓠꓴ ꓚꓱꓹ ꓠꓬ ꓬꓲ ꓔꓯˍ ꓐꓰ ꓶꓼ ꓤ ꓗꓳꓹ ཚ ꓝꓲ ꓬꓲ ꓦꓲ ꓗꓹ ꓘꓶꓽ ꓒ ꓕꓲ ꓗꓪ ꓕꓽ ꓙꓰ꓿ ꓳ ꓡꓱ ꓣꓳ ꓔꓯ ꓠꓲꓹ ꓖꓳꓼ ꓢꓴ ꓗꓶꓸ ꓢꓴ ꓫꓵꓽ ꓠꓬꓲ ꓢꓴ ꓕꓱ ꓡꓱ ꓔ ꓟ ꓠꓴ ꓚꓬꓹ ꓟꓶ ꓡꓰ ꓕꓯ ꓬꓲ ꓦꓲ ꓒ ꓕꓲ ꓮ ꓖꓶ ꓕꓽ ꓙꓰ꓾ ꓒ ꓕꓲ ꓮ ꓖꓶ ꓕꓽ ꓚꓳ ꓬꓰ ꓙꓳ꓿ ꓠꓴ ꓚꓳ ꓬꓰ ꓐꓯ ꓠꓴ ꓪꓴꓸ ꓗꓪ ꓣꓴ ꓟꓶ ꓡꓰˍ ꓥꓳ꓾ ꓪꓴꓸ ꓗꓪ ꓪꓴꓻ ꓡꓰˍ ꓥꓳ꓿ ꓬꓲ ꓗꓶꓸ ꓘꓶꓽ ꓔꓯ ꓠ ꓠꓹ ꓖꓰ ꓠ ꓗꓷ ꓡꓰˍ ꓥꓳ꓿ ꓬꓲ ꓚꓱꓹ ꓗꓪ ꓐꓰ ꓶꓼ ꓤ ꓧꓹ ꓙꓰ ꓐꓰ ꓐꓳ ꓔꓳ꓿ ꓪꓴꓸ ꓕꓯ ꓪꓴꓸ ꓟ ꓔꓯ ꓟꓳꓸ ꓡꓳꓸ ꓠꓬ ꓕꓯ ꓟꓴꓽ ꓖꓪ ꓕꓳ ꓶ 1 ꓕꓱ 1 ꓝꓲꓸ ꓗꓪ ꓡꓳꓸ ꓠꓬ ꓕꓯ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ꓾ ꓝꓴꓲ ꓬꓰ ꓢꓴ꓾ ꓚꓱꓹ ꓗꓪˍ ꓟꓲ ꓟꓽ ꓚ ꓢꓴ꓾ ꓟꓽ ꓒꓵꓽ ꓢꓴ꓾ ꓠꓬꓲꓸ ꓠꓸ ꓖꓴ ꓗꓪˍ ꓟꓲ ꓟꓽ ꓠꓬꓲꓸ ꓠꓸ ꓟ ꓞꓳ ꓤ ꓡ ꓶꓼ ꓙꓳ ꓫꓱꓹ ꓙꓳˍ ꓥ꓿ ꓕꓱ ꓡꓱ ꓟꓽ ꓠꓬꓲꓸ ꓠꓸ ꓟ ꓞꓳ ꓤ ꓠꓬ ꓮꓽ ꓟ ꓥ ꓡ ꓐꓯ ꓕꓯ ꓬ-ꓗꓴ ꓬꓲ ꓤ ꓬꓳ-ꓢꓷ ꓬꓲ-ꓙꓲ ꓟꓵꓽ ꓗꓪ ꓔꓳꓹ ꓜꓳꓽˍ ꓓꓴ ꓟ ꓥꓳ꓿ ꓬꓲ ꓚꓰꓹ ꓪꓴꓸ 39 ꓕꓱ 12 ꓝꓲꓸ ꓗꓪ ꓒꓳ-ꓔꓲ-ꓩ ꓦꓲ ꓢꓲ ꓟ ꓡꓰ ꓪꓰ ꓪ ꓠꓬ ꓕꓴˍ ꓥ ꓟꓲ ꓟꓽ ꓪꓴꓻ ꓡꓰˍ ꓟ ꓠꓬ ꓬꓳ-ꓢꓷ ꓕꓲ ꓟ ꓥ ꓡꓳ꓿ ꓬꓳ-ꓢꓷ ꓬꓲ ꓦꓬꓼ ꓛꓳꓽ ꓔꓯ ꓟꓳꓸ ꓟꓽ ꓪꓴꓻ ꓡꓰ ꓟ ꓑꓶꓸ ꓓꓴ ꓬꓲ ꓜꓶꓻ ꓠꓯꓸꓼ ꓗꓪ ꓗꓹ ꓛꓲ ꓜꓶꓻ꓾ ꓢꓲ ꓡꓲ ꓜꓶꓻ꓾ ꓠꓲꓹ ꓟ ꓢ ꓜꓶꓻ꓾ ꓙꓵꓽ ꓪ ꓟꓬꓱ ꓓꓳꓽ ꓬꓲ ꓙꓵꓽ ꓕꓲ ꓟꓵꓽ ꓡꓱꓸꓼ ꓔꓯ ꓙꓵꓽ ꓢꓴˍ ꓟꓲ ꓒꓬꓱꓼ ꓡꓳ꓿ ꓖꓳ ꓡꓱ ꓠꓬꓲ ꓕꓳ ꓟ ꓠꓯ ꓬꓳ-ꓢꓷ ꓪꓴꓸ ꓗꓪ ꓒꓳ-ꓕꓲ-ꓩ ꓦꓲ ꓐꓰ ꓒꓳ-ꓕꓲ-ꓩ ꓦꓲ ꓢꓲ ꓟ ꓐꓰ ꓦꓬꓼ ꓛꓳꓽ ꓧꓪ ꓗꓷ ꓚꓰꓼ ꓬꓰ ꓐꓯˍ꓿ ꓪꓴ-ꓢ ꓡꓰ ꓟꓽ ꓗꓹ ꓛꓲ꓾ ꓒꓳ-ꓕꓲ-ꓩ ꓡꓰ ꓟꓽ ꓗꓹ ꓛꓲ꓾ ꓢꓰꓼ ꓡꓲ ꓢꓰꓼ ꓩꓴ ꓓꓰ ꓖꓼ ꓥꓳ ꓗꓪ ꓢꓰꓼ ꓩꓴ ꓐꓷˍ ꓥꓳ꓿ ꓖꓳ ꓡꓱ ꓥ ꓟꓲ ꓬꓲ ꓕꓱ ꓡꓱ ꓟꓽ ꓬꓰ ꓟ ꓑꓶꓸ ꓓꓴ ꓪꓴ-ꓢ ꓡꓰ ꓬꓲ ꓔꓯ ꓐꓱ ꓓꓴꓽ ꓗꓪ ꓐꓰ ꓣꓴ-ꓓꓯ ꓩꓴ ꓡ ꓟ ꓥ ꓪ꓿ ꓚꓲ ꓛꓬ ꓖꓳ ꓓꓱ ꓔꓯ ꓬꓲ ꓜꓲ ꓙꓵꓽ ꓢꓲ ꓜꓽ ꓟꓴ ꓢꓴ ꓬꓰ ꓡꓯ ꓐꓯˍ ꓟ ꓪꓴꓸ ꓟ ꓠꓬ ꓬꓲ ꓪꓽ ꓚꓱꓹ ꓗꓪ ꓐꓰ ꓶꓼ ꓜ ꓧꓹ ꓙꓰ꓿ ꓒ ꓕꓲ ꓒ ꓕꓲ ꓗꓪ ꓕꓲ ꓬꓰ ꓠꓬ ꓒ ꓕꓲ ꓒ ꓠꓷꓼ ꓙꓰ ꓠꓬ ꓬꓲ ꓖꓳ ꓡꓱ ꓠꓴ ꓟꓲ ꓖꓳ ꓗꓪ ꓪꓴꓻ ꓡꓰˍ ꓥꓳ ꓐꓯˍ ꓟ ꓬꓲ ꓟꓸ ꓟꓲ ꓥꓳ꓿ ꓮ ꓡꓲꓳ ꓐꓯ ꓠꓬ ꓟꓴꓽ ꓘꓴꓽ ꓟꓽ ꓛꓵꓽ ꓝꓳꓹ ꓕꓯ ꓠꓬ ꓟꓴꓽ ꓘꓴꓽ ꓛꓲˍ ꓟ ꓬꓲ ꓐꓵꓽ ꓔꓯ ꓠꓬ ꓪꓴꓸ ꓓꓵ ꓮꓽ ꓘꓶꓸ ꓠꓹ ꓥ꓿ ꓖꓳ ꓡꓱ ꓥ ꓟꓲ ꓟꓴꓽ ꓘꓴꓽ ꓛꓵꓽ ꓢꓴˍ ꓐꓰ ꓒ ꓕꓲ ꓒ ꓕꓲ ꓗꓪ ꓟꓲꓽ ꓕꓲ ꓛꓳꓺꓼ ꓬꓰ ꓠꓬꓲ ꓥ ꓠꓬ ꓦꓲ ꓕꓲ ꓦꓲ ꓗꓪ ꓬꓲꓼ ꓔ ꓠꓬꓲ ꓕꓱ ꓡꓱ ꓔ ꓕꓽ ꓠꓽ ꓟꓴꓽ ꓘꓴꓽ ꓐꓵꓽ ꓡꓰ ꓟꓽ ꓞꓲ ꓠꓵ ꓣꓳ ꓗꓸ ꓠꓯꓸ ꓠꓽ ꓔꓯꓹ ꓖꓴ ꓢꓲ ꓚꓬꓹ ꓖꓴ ꓢꓲ ꓪꓴꓸ ꓕꓽ ꓣꓳ ꓥ ꓟꓲ ꓡꓰ ꓪꓴꓸ ꓗꓪ ꓛꓲ ꓬꓰ ꓡ ꓓꓴ ꓟ ꓥꓳ꓿ ꓮꓸ ꓫꓵ ꓥ ꓟꓲ ꓑ ꓕꓲ ꓑ ꓕꓲ ꓠꓷꓼ ꓡ ꓕꓽ ꓪꓴꓸ ꓟ ꓬꓲ ꓢꓯꓼ ꓟ ꓣꓳ ꓔꓯ ꓜꓻ ꓡꓰ ꓢꓲ ꓠꓲ ꓣꓳ ꓥ ꓟꓲ ꓔꓯꓹ ꓔꓯꓹ ꓟꓶ ꓟꓶ ꓐꓯ ꓠꓲ ꓪꓴꓸ ꓗꓪ ꓪꓴꓻ ꓡꓰ ꓓꓴ ꓟ ꓥ ꓪ꓿ ꓣꓳ ꓡꓰ ꓕꓽ ꓗ ꓡꓰ ꓢꓲ ꓖꓳ ꓡꓱ ꓠꓬꓲ ꓞꓳ ꓥꓶ ꓚꓴꓽ ꓬꓰ ꓗꓪ ꓐꓰ ꓠꓲꓹ ꓞ ꓧꓹ ꓙꓰ ꓐꓰ ꓟꓽ ꓢꓲꓽ ꓟꓽ ꓫꓬ ꓟ ꓔꓯ ꓜꓻ ꓟꓴ ꓠꓹ ꓟ ꓔꓯ ꓟꓳꓸ ꓕꓱ ꓡꓱ ꓟꓸ ꓡ ꓐꓷ꓿ ꓡꓲ ꓟ ꓕꓲ ꓟ ꓶꓻ ꓕꓶꓻ ꓟ ꓡ ꓛꓱ ꓔꓯ ꓠ ꓠꓹ ꓥꓳ ꓐꓯ ꓠꓽ ꓠꓲ ꓮ ꓡꓲ ꓗ ꓬꓰ ꓥ꓾ ꓠꓴ ꓢꓯꓼ ꓪꓽ ꓖꓴ ꓡꓰ ꓥꓳ꓾ ꓠꓴ ꓒꓴ ꓖꓴ ꓡꓰ ꓥꓳ꓾ ꓠꓴ ꓢꓯꓼ ꓟꓬ ꓟꓲ ꓖꓴ ꓡꓰ ꓥꓳ꓿ 5 ꓕꓱ 11 ꓝꓲꓸ ꓗꓪ ꓐꓳ ꓔ ꓡꓳ꓿ 10 ꓝꓲꓸ ꓗꓪ ꓚꓳ ꓟꓽ ꓥ ꓠꓬ ꓐꓶꓽ ꓒ ꓐꓴ ꓠꓬ ꓠꓴ ꓢꓯꓼ ꓪꓽ ꓗꓪ ꓐꓰ ꓠꓲꓹ ꓘꓪ ꓫꓵ ꓡꓰ ꓢꓲ ꓠꓴ ꓢꓯꓼ ꓕꓵꓼ ꓢꓲ ꓟꓶ ꓔ ꓟ ꓡꓰ ꓞꓳ ꓬꓯꓼ ꓦꓲ ꓔꓯ ꓐꓳ ꓡ ꓝꓲˍ ꓥꓳ꓿ ꓠꓴ ꓜꓶꓻ ꓡꓳꓹ ꓬꓰˍ ꓕꓯ ꓠꓴ ꓠꓻ ꓪꓴꓽˍ ꓥꓳ꓿ ꓠꓴ ꓧꓪꓽˍ ꓐꓰ ꓠꓴ ꓖꓳ ꓓꓱ ꓡꓳꓹ ꓬꓰˍ ꓕꓯ ꓠꓴ ꓠꓬ ꓥ ꓠꓽ ꓟꓸ ꓘꓶꓽ ꓑꓱ ꓘꓶꓽ ꓔꓯ ꓠꓲꓹ ꓜꓳ ꓢꓲ ꓥꓪ ꓠꓲꓹ ꓟ ꓠꓬ ꓕꓼ ꓘꓶꓽ ꓔꓯ ꓟꓳꓻ ꓟꓽ ꓟꓵ ꓬꓰ ꓗꓷꓳ꓿ ꓪꓴꓸ ꓕꓽ ꓢꓲ ꓙ ꓖꓳ ꓡꓰˍ ꓥꓳ ꓐꓯˍ ꓟ ꓟꓽ ꓥ꓿ ꓜꓶꓻ ꓡꓳꓹ ꓬꓰˍ ꓕꓯ ꓠꓴ ꓬꓰ ꓗꓷ ꓟ ꓢꓯꓼ ꓙꓳ ꓪꓽ ꓠꓬꓲˍ ꓕꓯ ꓬꓰ ꓗꓷ ꓟ ꓠꓬ ꓠꓴ ꓟꓳꓽ ꓡ ꓕꓯ ꓬꓲ ꓢꓶꓽ ꓧꓼ ꓪꓽ ꓡꓺꓳ ꓙꓳ꓿ ꓕꓱ ꓡꓱ ꓧꓼ ꓡ ꓟ ꓑꓶꓸ ꓓꓴ ꓜꓽ ꓖꓴ ꓡꓯꓸ ꓜꓽ ꓟꓶ ꓡꓯꓸ ꓦꓬꓼ ꓠꓬꓲ ꓗꓪ ꓬꓲ ꓚꓱꓹ ꓟꓽ ꓙꓳ ꓞꓳ ꓙꓳ ꓗꓷ ꓟ ꓮꓽ ꓙꓵ ꓡꓱꓸꓼ ꓠꓬ ꓠꓴ ꓟꓳꓽ ꓘꓶꓽ ꓠꓯꓸꓼ ꓗꓪ ꓟꓲ ꓡꓺꓳ꓿ ꓟꓲ ꓡ ꓟ ꓑꓶꓸ ꓓꓴ ꓠꓴ ꓧꓼ ꓟꓶ ꓡꓰˍ ꓥꓳ꓿ ꓠꓴ ꓬꓲꓻ ꓔ ꓟ ꓮꓽ ꓙꓵ ꓠꓴ ꓜꓽ ꓠ ꓘꓹ ꓡ ꓪ꓿ ꓖꓳ ꓕꓯ ꓠꓴ ꓜꓶꓻ ꓡꓳꓹ ꓬꓰ ꓕꓽ ꓠꓻ ꓪꓴꓽ ꓡ ꓥꓳ꓿ ꓫꓵꓻˍ ꓟꓲ ꓫꓵꓻ ꓟꓽ ꓓ꓾ ꓢꓯꓸˍ ꓟꓲ ꓢꓯꓸ ꓟꓽ ꓓ꓿ ꓪꓽ ꓘꓴ ꓘꓴ ꓫꓵꓽ ꓟꓷꓽ ꓠꓷꓹ ꓡꓱꓻ ꓬꓰˍ ꓥ ꓟꓲ ꓮꓽ ꓔꓳˍ ꓡꓰ ꓬꓰ ꓗꓹ ꓠꓬ ꓥꓳ꓿ ꓮꓳ ꓡꓲ ꓗ ꓡꓳ ꓫꓵꓽ ꓜꓶꓻ ꓠꓯꓸꓼ ꓗꓪ ꓬꓲ ꓪꓴꓸ ꓕꓯ ꓬꓲ ꓜꓲꓸˍ ꓐꓰ ꓟꓽ ꓬꓰ ꓢꓲ ꓠꓲ ꓦ ꓦ ꓤ ꓪꓴ-ꓢ ꓚꓱꓹ ꓟꓽ ꓥ ꓟ ꓗꓪ ꓙꓵꓽ ꓚꓲꓸ ꓛꓬ ꓠꓲꓹ ꓒꓴˍ ꓟ ꓚꓱꓹ ꓠꓯꓸꓼ ꓗꓪ ꓓꓰ ꓞꓳ ꓙꓳ ꓟꓽ ꓘꓴ ꓡ ꓞꓳ ꓣꓱꓽ ꓟꓽ ꓘꓴˍ ꓟ ꓠꓯꓸꓼ ꓗꓪ ꓕꓱ ꓡꓱ ꓗꓷ ꓡꓰˍ ꓕꓽ ꓬꓲ ꓟꓶ ꓠꓯꓸꓼ ꓗꓪ ꓠꓬ ꓢꓰꓼ ꓣꓳ ꓢꓴ ꓖꓶ ꓟꓽ ꓙꓳ꓿ ꓥ ꓫꓵꓻ ꓠꓲꓹ ꓫꓵ ꓠꓲꓹ ꓞ ꓢꓰꓼ ꓙ ꓡꓰˍ ꓐꓯˍ ꓟꓲ ꓮꓽ ꓟ ꓡꓰ ꓟꓽ ꓢꓰꓼ ꓣꓳ ꓡ꓿ ꓫꓸ ꓙꓵˍ ꓟ ꓟꓽ ꓓꓻꓳ꓿ ꓫꓵꓻ ꓟꓽ ꓫꓵ ꓡꓺꓳ꓿ ꓫꓸ ꓟ ꓓꓰ ꓫꓸ ꓟ ꓓꓰ ꓕꓱ ꓡꓱ ꓒꓬꓱꓼ ꓡ꓿ ꓖꓳ ꓡꓱ ꓥ ꓟ ꓑꓶꓸ ꓓꓴ ꓶꓻ ꓕꓶˍ ꓟ ꓟꓷꓽ ꓠꓷꓹ ꓔꓯ ꓘꓶꓻ ꓙ ꓟꓳ ꓠꓽ ꓔ꓿ ꓫꓸ ꓪ ꓕꓱ ꓗꓪ ꓟ ꓟꓷꓽ ꓠꓷꓹ ꓔꓯ ꓙ ꓟꓳ꓿ ꓧꓪꓽ ꓒꓴ ꓟꓵꓽ ꓗꓪ ꓙꓳ ꓡꓺꓳ ꓫꓵꓽ ꓧꓪꓽ ꓒꓴ ꓞꓳ ꓟꓳꓽ ꓒꓽꓳ ꓕꓶꓻ ꓔꓯ ꓢꓪꓸ ꓗꓽ ꓠꓬꓲ ꓕꓽ ꓤ ꓟꓶ ꓡꓯꓸ ꓕꓶꓻ ꓠꓲ ꓐꓲ ꓡꓲ ꓤ ꓐꓲ ꓡꓲ ꓔꓳꓹ ꓛꓵꓽ ꓓꓴ ꓡꓯꓽ ꓘꓳ ꓔꓳꓹ ꓛꓵꓽ ꓡꓯꓼ ꓶꓸ ꓔꓳꓹ ꓛꓵꓽ ꓠꓲ ꓕꓲ ꓫꓴꓽ ꓓꓴ ꓬꓲ ꓖ ꓕꓲ ꓕꓲ ꓔꓳꓹ ꓛꓵꓽ ꓠꓬꓹ ꓡ ꓪ꓿ ꓕꓲ ꓟ ꓡ ꓠꓴ ꓔꓯ ꓠꓵꓻ ꓢꓲ ꓔꓳꓹ ꓛꓵꓽ ꓡ ꓡ꓿ ꓠꓴ ꓔꓯ ꓐꓽ ꓠꓲꓽ ꓬꓰ ꓡ ꓓꓴ ꓟ ꓠꓬ ꓠꓴ ꓔꓯ ꓮ ꓡꓲ ꓬꓰ ꓐꓯ ꓥ ꓡ꓿ ꓠꓴ ꓢꓯꓼ ꓪꓽ ꓟ ꓛꓵꓼ ꓓꓴ ꓠꓴ ꓒꓴ ꓟ ꓔ ꓑꓳꓸ ꓖꓴ ꓓꓴ ꓪꓴꓸ ꓕꓯ ꓠꓴ ꓒꓴ ꓟ ꓖꓴ ꓖꓴ ꓡꓰꓳ꓿ ꓠꓴ ꓢꓯꓼ ꓪꓽ ꓟ ꓟꓽ ꓙꓳ ꓡꓰ ꓐꓯ ꓕꓽ ꓠꓴ ꓔꓯ ꓡꓳ ꓩꓴ ꓡꓺꓳ꓿ ꓕꓱ ꓡꓱ ꓫꓵꓽ ꓖ ꓘꓶꓸ ꓟꓳꓻ ꓝꓳˍ ꓥ꓿ ꓠꓴ ꓪꓽ ꓜꓳ ꓟꓳꓽ ꓡ ꓘꓶꓽ ꓗꓪ ꓠꓽ ꓠꓬꓽ ꓗ ꓡꓰ ꓟꓽ ꓛꓳ ꓡ꓾ ꓠꓬꓽ ꓢꓶꓽ ꓡꓰ ꓟꓽ ꓛꓳ ꓡ꓿ ꓠꓴ ꓧꓪꓸ ꓔ ꓕꓽ ꓠꓽ ꓥ ꓥ ꓐꓰ ꓐꓽ ꓠꓲꓽ ꓐꓽ ꓠꓲꓽ ꓗꓶꓸ ꓢꓰꓼ ꓡ꓿ ꓖꓳ ꓡꓱ ꓥ ꓟꓲ ꓗꓹ ꓠꓯꓸ ꓔꓳꓹ ꓜꓳꓽ ꓡ ꓕꓲ ꓠꓬꓲ ꓟ ꓠꓽ ꓠꓲ ꓫꓵꓽ ꓖꓴ ꓡꓰ ꓚꓬꓹ ꓟꓽ ꓠ ꓡ꓿ ꓮ ꓗꓪ ꓓꓳꓽ ꓡꓰ ꓓꓳꓽ ꓬꓰ ꓖꓴ ꓬꓲ ꓫꓵꓽ ꓟꓳꓽ ꓔꓵꓺ ꓓꓴ ꓡꓰ ꓟꓽ ꓙꓳ꓿ ꓗ ꓡ ꓗꓪ ꓛꓲ ꓣꓳ ꓜꓶꓻ ꓠꓯꓸꓼ ꓗꓪ ꓘꓪꓽˍ ꓟ ꓓꓰꓽ ꓣꓳ ꓘꓪꓽˍ ꓟ ꓓꓰꓽ ꓔꓳꓹ ꓜꓳꓽ ꓡ꓾ ꓠꓲꓹ ꓫꓸ ꓟ ꓓꓰꓽ ꓔꓳꓹ ꓜꓳꓽ ꓡ꓿ ꓮꓸ ꓫꓵ ꓥ ꓟꓲ ꓣꓳ ꓢꓯꓼ ꓪꓽ ꓟ ꓛꓲ ꓖꓴ ꓕꓽ ꓠꓬ ꓣꓳ ꓜꓶꓻ ꓠꓯꓸꓼ ꓗꓪ ꓡꓳꓹ ꓬꓰˍ ꓟ ꓜꓶꓻ ꓠꓯꓸꓼ ꓗꓪ ꓛꓲ ꓡ ꓕꓽ ꓠꓽ ꓮꓽ ꓘꓶꓸ ꓠ ꓪꓴꓽˍ ꓟ ꓕꓱ ꓡꓱ ꓒꓬꓱꓼ ꓡ ꓐꓷ꓿ ꓖꓳ ꓡꓱ ꓥ ꓟ ꓑꓶꓸ ꓓꓴ ꓦꓬꓼ ꓛꓳꓽ ꓧꓪ ꓟ ꓝꓴꓲ ꓕꓱ ꓟ ꓠꓽ ꓠꓲꓽ ꓠꓴ ꓪꓽ ꓜꓳ꓿ ꓦꓬꓼ ꓛꓳꓽ ꓧꓪ ꓟ ꓝꓴꓲ ꓕꓱ ꓟ ꓠꓬ ꓖꓼ ꓖꓶ ꓟꓽ ꓟꓶˍ ꓟ ꓟꓲ ꓕꓲ ꓫꓵꓽ ꓥ꓿ ꓮ ꓡꓲꓳ ꓐꓯ ꓠꓬ ꓬꓲ ꓢꓶꓽ ꓜꓽ ꓠ ꓔ ꓟ ꓥꓳ꓿ ꓮ ꓡꓲꓳ ꓐꓯ ꓠꓬ ꓠꓴ ꓬꓰ ꓗꓷ ꓟ ꓮꓽ ꓙꓵ ꓡꓱꓸꓼ ꓠꓬ ꓠꓴ ꓜꓶꓻ ꓗꓪ ꓜꓽ ꓠ ꓔ ꓟꓽ ꓜꓽ ꓠꓬ ꓟꓽ ꓓ꓿ ꓖꓳ ꓕꓯ ꓪꓴꓸ ꓡꓰ ꓟꓸ ꓒ ꓟ ꓪꓴꓸ ꓡꓰ ꓗ ꓬꓲ ꓐꓶ ꓢꓲ ꓠꓲ ꓮ ꓕꓯ ꓝꓴꓲ ꓟ ꓬꓲ ꓔ ꓕꓽ ꓥ ꓠꓴꓽ ꓠꓽ ꓜꓽ ꓠꓵ ꓔ ꓕꓽ ꓥ ꓠꓴꓽ ꓮꓽ ꓘꓶ ꓢꓷꓸ ꓖꓳ ꓡꓱ ꓬꓲ ꓔ ꓕꓽ ꓕꓲ ꓫꓵꓽ ꓠꓽ ꓪꓴ-ꓢ ꓠꓲ ꓮꓽ ꓟꓽ ꓖꓼ ꓖꓶ ꓡ꓿ ꓪꓴꓸ ꓡꓰ ꓠꓲ ꓐꓯ ꓟꓴ ꓟ ꓢꓲ ꓠꓲꓹ ꓞ ꓘꓶꓽ ꓡ ꓠꓹ ꓢꓲ ꓪꓽ ꓘꓴ ꓙ ꓡꓯ ꓐꓯ ꓓꓴ ꓟ ꓟꓲꓽ ꓙ ꓒ ꓬꓲꓼ ꓜꓴ ꓟꓳ ꓐꓯ ꓟ ꓪꓽ ꓘꓴ ꓠꓬ ꓕꓱ ꓡꓱ ꓬꓲ ꓠꓬꓹ ꓓꓴ ꓟ ꓮ ꓟꓶ ꓖꓶ ꓡꓯꓼ ꓡꓯꓹ ꓟꓳ꓿ ꓪꓴꓸ ꓕꓽ ꓟꓽ ꓐꓯ ꓡꓰ ꓟꓽ ꓐꓯ ꓪꓴꓸ ꓡꓰ ꓬꓲ ꓜꓶꓻ ꓟ ꓪꓴꓸ ꓡꓰ ꓠꓱꓸ ꓐꓯꓼ ꓢꓴ ꓜꓶꓻ ꓡꓰ ꓐꓰ ꓢꓯꓸ ꓔꓬ ꓪ ꓟꓽ ꓓ꓿ ꓬꓲ ꓜꓶꓻ ꓠꓯꓸꓼ ꓗꓪ ꓪꓴꓽ ꓧꓶ ꓓꓴ ꓓꓵꓽ ꓙꓽ ꓪꓴꓽ ꓧꓶ ꓓꓴ ꓫꓸ ꓓꓴ ꓠꓲꓹ ꓫꓸ ꓟꓬ ꓫꓸ ꓓꓴ ꓮꓽ ꓟꓬꓹ ꓕꓱ ꓡꓱ ꓔꓳꓹ ꓜꓳꓽ ꓚꓰꓼ ꓐꓷ꓿ ꓗꓴꓸ ꓠꓬꓲ ꓕꓱ ꓡꓱ ꓫꓵꓽ ꓙ ꓖꓴ ꓔꓯ ꓕꓲ ꓣꓳ ꓣꓳ ꓕꓱ ꓡꓱ ꓗ ꓡꓰꓳ ꓫꓵꓽ ꓠꓴ ꓪꓽ ꓑ ꓙꓽˍ ꓕꓽ ꓠꓴ ꓡꓲ ꓑꓸ ꓠꓴ ꓡꓲ ꓟ ꓠꓴ ꓤ ꓠꓴ ꓠꓱ ꓞꓲ ꓣꓳ ꓢꓴ ꓔꓯ ꓬꓲ ꓥ ꓤ ꓐꓴ ꓖꓳ ꓕꓯ ꓕꓲ ꓡꓲ ꓤ ꓖꓴ ꓡꓯꓸ ꓙ ꓪ ꓕꓲ ꓡꓲ ꓬꓰ ꓕꓽ ꓠꓽ ꓕꓲ ꓡꓲ ꓗꓷ ꓡ ꓥ꓿ ꓪꓴ-ꓢ ꓠꓲ ꓕꓱ ꓡꓱ ꓬꓲ ꓢꓶꓽ ꓟ ꓣꓳ ꓬꓰ ꓔ ꓟ ꓠꓬ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓟ ꓡꓲ ꓐꓰ ꓕꓱ ꓡꓱ ꓶꓼ ꓟꓶˍ ꓚꓰꓼˍ ꓟ ꓥ꓿ ꓖꓳ ꓕꓲ ꓣꓳ ꓟ ꓖꓶ ꓖꓳ ꓡꓱ ꓶꓼ ꓟꓶ ꓥꓳ꓾ ꓖꓳ ꓕꓲ ꓣꓳ ꓟ ꓖꓶ ꓖꓳ ꓡꓱ ꓶꓼ ꓟꓶ ꓚꓰꓼˍ ꓟ꓿ ꓪꓴꓸ ꓠꓲ ꓠꓬꓲ ꓣꓳ ꓪꓴꓸ ꓡꓰ ꓟꓽ ꓶꓼ ꓟꓶ ꓠꓹ ꓟ ꓣꓳ ꓠꓬ ꓡꓲ ꓥ ꓟꓲ ꓪꓴ-ꓢ ꓔꓯ ꓪꓽ ꓘꓴ ꓢꓲ ꓠꓲ ꓔꓱꓹˍ ꓟ ꓠꓯꓸꓼ ꓗꓪ ꓞꓳ ꓙꓳ ꓡꓯ ꓐꓯ ꓓꓴ ꓟ ꓞꓲ ꓣꓳ ꓢꓴ ꓔꓯ ꓕꓱ ꓡꓱ ꓢꓯꓼ ꓖꓶ ꓓꓴ ꓥ ꓪ꓿ ꓮꓳ ꓟ ꓠꓬ ꓟꓽ ꓢꓲꓽ ꓟꓽ ꓫꓬ ꓟ ꓔꓯ ꓟꓳꓸ ꓙ ꓟꓳ ꓠꓹ ꓟ ꓥꓳꓽ ꓙꓱ ꓥꓪꓽ ꓕꓱ ꓠꓯꓸꓼ ꓗꓪ ꓐꓯˍ ꓟ ꓥ ꓡꓳ꓿ ꓮ ꓟꓶ ꓥꓪꓽ ꓘꓶꓻ ꓕꓲ ꓘꓶꓻ ꓗꓪ 15 ꓝꓲ꓾ ꓥꓳꓽ ꓙꓱ ꓥꓪꓽ ꓕꓱ 15 ꓝꓲ ꓗꓪ ꓠꓴ ꓚꓲꓸ ꓛꓬ ꓬꓲꓻ ꓚꓴꓸ ꓘꓴ ꓗꓪ ꓟ ꓬꓲꓻ ꓙꓬ ꓓꓳ꓾ ꓠꓴ ꓚꓲꓸ ꓛꓬ ꓬꓲꓻ ꓐꓱ ꓗꓪ ꓟ ꓬꓲꓻ ꓙꓬ ꓓꓳ꓾ ꓠꓴ ꓬꓲꓻ ꓚꓳꓹ ꓟꓶ ꓠꓬ ꓙ ꓖꓴ ꓙ ꓐꓽ ꓬꓲꓻ ꓒꓬꓱ ꓙꓰ ꓝꓲ ꓠꓯꓹ ꓡ꓿ ꓠꓴ ꓬꓲꓻ ꓙꓬ ꓡꓳ ꓠꓬ ꓙꓲꓻ ꓙ ꓖꓴ ꓗꓪ ꓬꓲꓻ ꓙꓰ ꓝꓲ ꓠꓯꓹ ꓡ꓿ ꓠꓴ ꓚꓲꓸ ꓛꓬ ꓐꓱ ꓶˍ ꓡꓰ ꓒꓬꓱꓼ ꓡ ꓝꓲ꓾ ꓠꓴ ꓮ ꓐꓲ ꓔꓬ ꓟ ꓞꓳ ꓬꓯꓼ ꓐꓱ ꓶ ꓟꓽ ꓥ꓿ ꓠꓴ ꓬꓲꓻ ꓚꓳꓹ ꓟꓶ ꓔꓯ ꓶꓼ ꓙꓳ ꓫꓱꓹ ꓙꓳ ꓝꓲ꓾ ꓠꓴ ꓞꓲꓼ ꓣꓳˍ ꓕꓯ ꓧꓪ ꓔ ꓟ ꓤ ꓟꓶ ꓠꓯꓸꓼ ꓗꓪ ꓗꓹ ꓛꓲ ꓔꓬ ꓐꓯ ꓠꓲꓹ ꓫꓵˍ ꓟ ꓟꓽ ꓢꓲꓽ ꓟꓽ ꓫꓬ ꓟ ꓟꓽ ꓬꓰ ꓠꓹ ꓟ ꓔꓯ ꓟꓳꓸ ꓥꓪꓽ ꓟ ꓕꓲ ꓟ ꓗꓪ ꓠꓽ ꓠꓲ ꓚꓲꓸ ꓛꓬ ꓤ ꓖꓴ ꓡꓯꓸ ꓦꓬꓼ ꓠꓬꓲ ꓗꓪ ꓧꓪ ꓔ ꓟ ꓤ ꓖꓴ ꓤ ꓟꓶ ꓔꓯ ꓗꓹ ꓛꓲ ꓔꓬ ꓠꓲꓹ ꓗꓪ ꓫꓵ ꓔꓬ ꓐꓯˍ ꓟ ꓪꓴ-ꓢ ꓤ ꓠꓱ ꓐꓴ ꓠꓽ ꓪꓴꓸ ꓡꓰ ꓠꓲꓹ ꓗꓪ ꓫꓵ ꓠꓽ ꓔꓳꓸ ꓫꓵ ꓬꓲ ꓟꓸ ꓟꓲꓽ ꓥ ꓪ ꓐꓯ ꓠꓴ ꓟ ꓔꓯ ꓢꓲ ꓕꓱ ꓡꓱ ꓥ ꓪ꓿ ꓟꓸ ꓡ ꓘꓶꓸ ꓕꓳ ꓶ 2 ꓕꓱ 15 ꓝꓲꓸ 16 ꓝꓲꓸ ꓗꓪ ꓡꓳꓸ ꓠꓬ ꓕꓯ ꓞꓳ ꓡꓯꓸ ꓕꓯ ꓜꓽ ꓖꓴ ꓡꓯꓸ ꓦꓬꓼ ꓠꓬꓲ ꓗꓪ ꓧꓪ ꓔ ꓟ ꓔꓯ ꓒꓲ ꓗꓷ ꓢꓴ ꓔꓯ ꓠꓽ ꓪꓴ-ꓢ ꓮꓽ ꓘꓶꓸ ꓠꓲꓽ ꓙꓳˍ ꓥ ꓙꓳ꓿ ꓖꓳ ꓡꓱ ꓥ ꓟ ꓑꓶꓸ ꓓꓴ ꓠꓴ ꓬꓲ ꓪꓴꓸ ꓕꓯ ꓞꓳ ꓡꓯꓸ ꓦꓬꓼ ꓠꓬꓲ ꓗꓪ ꓠꓴ ꓡꓰ ꓐꓲ ꓥ ꓡꓰ ꓐꓲꓽˍ ꓕꓯ ꓧꓪ ꓔꓺꓳ꓿ ꓪꓴꓸ ꓕꓯ ꓠꓬ ꓡꓯꓼ ꓒꓯꓼ ꓝꓸ ꓔ ꓟ ꓦꓬꓼ ꓠꓬꓲ ꓗꓪ ꓠꓴ ꓖꓶ ꓫꓵꓻ ꓗꓪ ꓛꓲ ꓣꓱꓽ ꓙ ꓓꓴ ꓥꓳ ꓐꓯ ꓞꓷꓹ ꓔꓺꓳ꓾ ꓥꓪ ꓖꓶ ꓐꓯ ꓞꓷꓹ ꓔꓺꓳ꓿ ꓕꓱ ꓡꓱ ꓥꓳ꓿ ꓕꓱ ꓡꓱ ꓗꓷ ꓡꓰˍ ꓟ ꓠꓯꓸꓼ ꓗꓪ ꓠꓬ ꓟꓳꓽ ꓡꓰ ꓪ꓾ ꓟꓽ ꓐꓲ ꓡꓰ ꓪ꓾ ꓢꓯꓼ ꓐꓽ ꓡꓰ ꓪ꓾ ꓠꓬꓲ ꓠꓹ ꓟꓽ ꓙꓲ ꓪ꓾ ꓐꓽ ꓪꓵꓽ ꓡꓰ ꓘꓴꓽ ꓘꓴꓽ ꓗꓷ ꓖꓴ ꓪ꓾ ꓢꓳ ꓠꓽ ꓐꓳꓸ ꓐꓳꓸ ꓟꓶ ꓢꓲ ꓪꓴꓽ ꓡ ꓪ꓾ ꓕꓱ ꓡꓱ ꓔ ꓟ ꓦꓬꓼ ꓠꓬꓲ ꓠꓯꓸꓼ ꓗꓪ ꓠꓴ ꓠꓲꓹ ꓟ ꓓꓵꓽ ꓙꓽ ꓟꓬꓽ ꓓꓴ ꓐꓬ ꓡꓰ ꓓꓴ ꓢ-ꓓꓯ ꓡꓰ ꓠꓴ ꓔꓯ ꓕꓱ ꓡꓱ ꓒꓬꓱꓼ ꓡ ꓝꓲꓳ꓿ ꓖꓳ ꓡꓱ ꓠꓬꓲ ꓠꓬꓲꓸ ꓟꓲ ꓪꓴ-ꓢ ꓤ ꓠꓱ ꓐꓴ ꓠꓬ ꓮ ꓡꓲ ꓥ ꓡꓰ ꓥ ꓪꓴꓸ ꓔꓴ ꓗꓪ ꓞꓳ ꓡꓯꓸ ꓦꓬꓼ ꓠꓬꓲ ꓗꓪ ꓧꓪ ꓔ ꓟ ꓔꓯ ꓒꓲ ꓗꓷ ꓟꓽ ꓓ꓿ ꓕꓱ ꓟ ꓐꓰ ꓟꓳꓽ ꓡꓰ ꓫꓵꓻ ꓗꓪ ꓛꓲ ꓡꓱꓼ ꓜꓳ ꓡꓱꓼ ꓡꓰ ꓗꓪ ꓛꓲ ꓔꓬ ꓠ ꓔꓳ ꓫꓵꓽ ꓥ ꓐꓷ ꓐꓰ ꓢꓷꓸ ꓪ ꓓꓻ ꓥ꓿ ꓠꓱꓸ ꓐꓯꓼ ꓢꓴ ꓔꓯ ꓑ ꓙꓬ ꓥꓳ ꓐꓯ ꓠꓬ ꓪꓴ-ꓢ ꓡꓰ ꓠꓴ ꓔꓯ ꓐꓯ ꓟꓴ ꓘꓶꓽ ꓡ ꓥꓳ꓿ ꓥꓳꓽ ꓙꓱ 5 ꓕꓱ 19 ꓝꓲꓸ ꓗꓪ ꓠꓲꓹ ꓠꓵˍ ꓟ ꓞꓰꓻ ꓟ ꓐꓰ ꓣꓱꓽ ꓛꓰ ꓙꓳˍ ꓟ ꓛꓲ ꓟꓽ ꓡꓰ ꓐꓰ ꓮ ꓡꓲ ꓕꓲ ꓙꓵꓹ ꓗꓪˍ ꓟꓲ ꓬꓲ ꓮꓸ ꓚꓵꓹ ꓡꓰ ꓠꓴ ꓔꓯ ꓢꓲ ꓘꓪ ꓓꓰꓽ ꓡꓰ ꓝꓲ꓿ ꓳꓸ ꓟ ꓠꓬ ꓐꓯ ꓠꓲꓹ ꓫꓵˍ ꓟ ꓠꓬ ꓞꓳ ꓡꓯꓸ ꓦꓬꓼ ꓠꓬꓲ ꓗꓪ ꓧꓪ ꓔ ꓟ ꓚꓲꓸ ꓛꓬ ꓦꓲ ꓢꓲ ꓒꓽ ꓦꓲ ꓢꓲ ꓟ ꓠꓯꓸꓼ ꓗꓪ ꓡꓰ ꓠꓲꓹ ꓘꓪ ꓫꓵ ꓢꓲ ꓔꓬ ꓐꓯˍ ꓟ ꓪꓴ-ꓢ ꓕꓳ ꓶ ꓗꓪ ꓕꓱ ꓡꓱ ꓟꓸ ꓔ ꓐꓷ꓿ ꓖꓳ ꓡꓱ ꓔꓬ ꓥꓳ ꓐꓯ ꓥꓳ ꓐꓯ ꓠꓬ ꓟꓴꓽ ꓖꓪ ꓕꓳ ꓶ 128 ꓕꓱ 3 ꓝꓲꓸ ꓠꓯꓸꓼ ꓗꓪ ꓠꓬ ꓠꓴ ꓤ ꓟꓶ ꓠꓬ ꓬꓲ ꓢꓶꓽ ꓮꓽ ꓟꓬꓹ ꓓꓱꓼˍ ꓟ ꓛꓱꓼ ꓡꓱꓼ ꓑꓴˍ ꓡꓰ ꓐꓰ ꓥ ꓠꓬ ꓤ ꓠꓱ ꓐꓴ ꓠꓬ ꓠꓴ ꓢꓽ ꓡ ꓗꓪ ꓚꓳꓸ ꓞꓹ ꓥꓳ ꓙꓳ꓿ ꓠꓬꓲꓸ ꓟꓲ ꓣꓳ ꓟꓳꓽ ꓡ ꓟ ꓦꓬꓼ ꓠꓬꓲ ꓠꓯꓸꓼ ꓗꓪ ꓛꓲ ꓡ ꓕꓯ ꓣꓳ ꓞꓳ ꓙꓳˍ ꓟ ꓠꓯꓸꓼ ꓗꓪ ꓪꓴ-ꓢ ꓠꓲꓹ ꓡꓶꓽ ꓠꓯꓸꓼ ꓗꓪ ꓢꓯꓸ ꓔꓬ ꓢꓲ ꓠꓲ ꓗꓳꓸ ꓑꓳꓸ ꓔ ꓑꓳꓸ ꓟꓽ ꓓꓵꓽ ꓙꓽ ꓟꓬꓽ ꓚꓲꓸ ꓛꓬ ꓕꓲ ꓦꓲ ꓢꓴ ꓔꓯ ꓓꓰꓽ ꓠꓲꓹ ꓠꓵ ꓢꓲ ꓠꓲ ꓕꓱ ꓡꓱ ꓞꓳ ꓙꓳ ꓔꓬ ꓕꓯ ꓠꓴ ꓤ ꓠꓴ ꓠꓱ ꓡꓲ ꓑ ꓡꓲ ꓟ ꓪꓴꓽ ꓡ ꓢꓷꓸ ꓡ ꓕꓽ ꓠꓴ ꓔꓯ ꓚꓳ ꓡꓳ ꓡꓳ ꓗꓪ ꓕꓱ ꓡꓱ ꓚꓳꓸ ꓖꓶ ꓡ ꓥꓳ ꓙꓳ꓿ ꓠꓴ ꓤ ꓤ ꓢꓽ ꓡ ꓗꓪ ꓕꓱ ꓡꓱ ꓶꓻ ꓡꓱ ꓡꓱ ꓤ ꓕꓱ ꓡꓱ ꓔꓬ ꓡ ꓥꓳ ꓙꓳ꓿ ꓪꓴꓸ ꓕꓽ ꓠꓲꓹ ꓟ ꓢ ꓓꓴ ꓥ ꓪ꓿ ꓖꓳ ꓡꓱ ꓥ ꓟꓲ ꓕꓱ ꓡꓱ ꓟꓽ ꓥ ꓢꓲ ꓠꓲ ꓖꓳ ꓐꓳ ꓔꓶꓽ ꓚꓳ ꓠꓬꓲ ꓗꓪ ꓧꓪ ꓖꓳ ꓗꓪ ꓧꓪ ꓚꓳ ꓕꓲ ꓔ ꓥꓳ ꓐꓯ ꓠꓬ ꓣꓳ ꓤ ꓠꓱ ꓡꓰ ꓠꓲ ꓔꓯ ꓡꓰ ꓶꓼ ꓟꓽ ꓛꓳ꓿ ꓮꓽ ꓐꓽ ꓟ ꓟ ꓞꓳ ꓙꓳ ꓟꓽ ꓗꓴꓸ ꓟ ꓑꓶꓸ ꓓꓴ ꓣꓳ ꓤ ꓣꓳ ꓠꓱ ꓣꓳ ꓔꓯ ꓟꓽ ꓠꓲꓹ ꓠꓵ ꓡ꓿ ꓣꓳ ꓤ ꓠꓱ ꓡꓰ ꓧꓹ ꓙꓰ ꓖꓴ ꓣꓳ ꓡꓲ ꓑꓸ ꓣꓳ ꓡꓲ ꓟ ꓡꓰ ꓣꓳ ꓔꓯ ꓟꓽ ꓚ ꓡ꓿ ꓪꓴ-ꓢ ꓠꓲ ꓮꓽ ꓟꓲ ꓖꓳ ꓡꓱ ꓒꓬꓱꓼ ꓡ ꓝꓲˍ ꓥꓳ ꓢꓯ꓿ ꓪꓴꓸ ꓠꓲꓹ ꓥ ꓟꓲ ꓣꓳ ꓜꓶꓽ ꓠꓯꓸꓼ ꓗꓪ ꓪꓴꓸ ꓔꓴ ꓗꓪ ꓐꓰ ꓡꓳꓹ ꓗꓪ ꓛꓲ ꓕꓱ ꓡꓱ ꓠꓲꓹ ꓠꓵ ꓡꓯꓽ ꓘꓳ ꓢꓲ ꓔꓬ ꓕꓯ ꓠꓽ ꓡꓲ ꓑꓸ ꓕꓲ ꓟ ꓙꓳ ꓡ ꓐꓯ ꓖꓶ ꓮ ꓑꓺꓳ꓾ ꓡꓲ ꓟ ꓕꓲ ꓟ ꓙꓳ ꓡ ꓐꓯ ꓖꓶ ꓮ ꓬꓹꓳ ꓮ ꓑꓺꓳ꓿ ꓕꓱ ꓡꓱ ꓐꓯ ꓢꓲ ꓠꓴ ꓢ ꓡ ꓗꓪ ꓚꓳꓸ ꓡ ꓥꓳ ꓐꓯ ꓓꓴ ꓟ ꓠꓽ ꓠꓲ ꓠꓴ ꓔꓯ ꓕꓱ ꓡꓱ ꓣꓱꓽ ꓖꓶ ꓡ ꓢꓲ ꓠꓲ ꓮ ꓑꓺꓳ ꓕꓲ ꓟ ꓮ ꓬꓹꓳ ꓕꓲ ꓟ ꓕꓲ ꓡꓰ ꓔꓯꓹ ꓡ ꓪꓳ꓿ ꓡꓲ ꓑ ꓡꓲ ꓟ ꓙꓵꓽˍ ꓟ ꓡꓲ ꓑ ꓬꓲ ꓢꓶꓽ ꓓꓱꓼˍ ꓟ ꓡꓲ ꓑ ꓒꓬꓱꓼ ꓡ ꓥꓳ꓾ ꓡꓲ ꓟ ꓒꓬꓱꓼ ꓡ ꓥꓳ ꓐꓯˍ ꓟ ꓬꓲ ꓟꓸ ꓟꓲꓽ ꓥꓳ꓿ ꓠꓴ ꓢ ꓡ ꓗꓪ ꓚꓳꓸ ꓡ ꓥꓳ ꓐꓯˍ ꓟ ꓠꓽ ꓠꓲ ꓠꓴ ꓔꓯ ꓧꓳꓹ ꓢꓲ ꓠꓲ ꓠꓴ ꓔꓯ ꓣꓱꓽ ꓙ ꓡ ꓥꓳ꓿ ꓠꓴ ꓡꓵꓺ ꓟꓽ ꓘꓴ ꓡ ꓕꓽ ꓠꓴ ꓟꓳꓽ ꓡ ꓟ ꓦꓬꓼ ꓠꓬꓲ ꓗꓪ ꓠꓴ ꓠꓬ ꓗꓹ ꓛꓲ ꓛꓲ ꓒꓬꓱꓼ ꓡ ꓠꓹ ꓟ ꓠꓴ ꓜꓶꓻ ꓠꓯꓸꓼ ꓗꓪ ꓕꓱ ꓡꓱ ꓒꓬꓱꓼ ꓡ꓿ ꓕꓱ ꓡꓱ ꓒꓬꓱꓼ ꓡ ꓠꓹ ꓟ ꓠꓬ ꓪꓴ-ꓢ ꓟꓽ ꓠꓲꓹ ꓒꓴˍ ꓟ ꓞꓳ ꓙꓳ ꓚꓱꓹ ꓧꓪꓽ ꓖꓳ ꓓꓱ ꓠꓲꓹ ꓘꓪ ꓫꓵ ꓓꓴ ꓚꓱꓹ ꓔꓯ ꓡꓳ ꓗꓷ ꓢꓲ ꓠꓲ ꓪꓴ-ꓢ ꓠꓯꓸꓼ ꓗꓪ ꓪꓴ-ꓢ ꓟꓲꓽ ꓙꓬ ꓗꓪ ꓙ ꓟꓳ ꓘꓶꓽ ꓖꓶ ꓔ ꓟ ꓔꓯ ꓕꓶꓻ ꓕꓶꓻ ꓣꓴ ꓔ ꓕꓯ ꓠꓴ ꓤ ꓠꓴ ꓕꓲ ꓣꓳˍ ꓠꓬꓹ ꓥ ꓟꓲ ꓠꓬꓲꓽ ꓣꓳˍ ꓠꓬꓹ ꓥ ꓟꓲ ꓠꓴ ꓐꓱ ꓶ ꓙꓲˍ ꓟ ꓒꓬꓱꓼ ꓡ꓾ ꓠꓴ ꓔꓯ ꓡꓯꓼ ꓫꓴ ꓔꓯꓹ ꓖꓶ ꓡ꓾ ꓠꓴ ꓔꓯ ꓠꓬꓲ ꓠꓹ ꓙ ꓡ꓾ ꓠꓴ ꓔꓯ ꓗꓪꓽ ꓫꓵꓽ ꓙ ꓡ꓿ ꓕꓱ ꓟ ꓠꓬ ꓣꓳ ꓠꓬ ꓡ ꓞꓳ ꓠꓬ ꓙꓲˍ ꓟ ꓫꓵꓸ ꓠꓬ ꓙꓲˍ ꓟ ꓶꓼ ꓟꓶˍ ꓥꓳ ꓐꓯˍ ꓟ ꓠꓬ ꓣꓳ ꓖꓶ ꓪꓴ-ꓢ ꓠꓲꓹ ꓒꓴˍ ꓟ ꓠꓯꓸꓼ ꓗꓪ ꓫꓵꓸ ꓔ ꓕꓽ ꓪꓴ-ꓢ ꓠꓲ ꓥ ꓟꓲ ꓣꓳ ꓜꓶꓻ ꓠꓯꓸꓼ ꓗꓪ ꓠꓲꓹ ꓒꓴ ꓗꓹ ꓛꓲˍ ꓟ ꓗꓪ ꓶꓼ ꓟꓶ ꓡꓰ ꓝꓲˍ ꓥ ꓐꓯˍ ꓟ ꓬꓲ ꓟꓸ ꓟꓲꓽ ꓥꓳ꓿ ꓕꓱ ꓡꓱ ꓫꓵꓽ ꓟꓸ ꓟꓲ ꓕꓱ ꓡꓱ ꓠ ꓠꓹ ꓦ ꓕꓽ ꓣꓳ ꓥ ꓟꓲ ꓕꓱ ꓡꓱ ꓚꓵꓸ ꓔ ꓢꓲ ꓠꓲ ꓣꓳ ꓤ ꓣꓳ ꓠꓱ ꓐꓴ ꓔꓯ ꓦꓲ ꓧꓪ ꓗꓪ ꓧꓪ ꓝꓲꓸ ꓛꓲ ꓡ ꓕꓽ ꓮꓸ ꓟꓲꓽꓳ ꓕꓱ ꓡꓱ ꓥꓳ꓾ ꓮꓸ ꓐꓲꓳ ꓕꓱ ꓡꓱ ꓥꓳ꓿ ꓬꓲ ꓜꓲ ꓧꓪꓸ ꓛꓲ ꓪꓽ ꓘꓴ ꓓꓵꓽ ꓙꓽ ꓢꓲ ꓠꓲ ꓪꓴ-ꓢ ꓠꓲꓹ ꓡꓶꓽ ꓜꓯꓻ ꓜꓳꓽˍ ꓟ ꓠꓯꓸꓼ ꓗꓪ ꓧꓪ ꓪ ꓡꓰ ꓠꓹ ꓟ ꓣꓳꓽˍ ꓟꓲ ꓢꓯꓼ ꓖꓶ꓿ ꓪꓴ-ꓢ ꓟꓲ ꓣꓳꓽ ꓔꓯ ꓬꓰ ꓙ ꓡ꓿ ꓪꓴ-ꓢ ꓙ ꓖꓴ ꓗꓪ ꓦꓰꓼ ꓔꓬ ꓕꓯ ꓪꓴ-ꓢ ꓠꓲꓹ ꓬꓲ ꓚꓱꓽ ꓟ ꓕꓲ ꓕꓲ ꓫꓬꓹ ꓖꓶ ꓡ ꓥ꓿ ꓪꓴ-ꓢ ꓙ ꓖꓴ ꓗꓪ ꓟꓽ ꓦꓰꓼ ꓔꓬ ꓕꓯ ꓠꓴ ꓜꓲꓽ ꓠꓴ ꓟꓳꓻ ꓧꓪ ꓗꓹ ꓠꓬ ꓕꓲ ꓡꓰ ꓔ ꓕꓽ ꓠꓽ ꓮ ꓠꓯ ꓪꓴꓸ ꓡꓱ ꓫꓵꓽ ꓠꓽ ꓮ ꓡꓲ ꓥ ꓟꓲ ꓜꓶꓻ ꓠꓽ ꓶꓻ ꓖꓴ ꓥ ꓡꓰ ꓐꓬ ꓐꓷˍ ꓟ ꓥꓪ ꓠꓴꓽ ꓞꓲꓼ ꓣꓳˍ ꓟ ꓤ ꓖꓴ ꓡꓯꓸ ꓦꓬꓼ ꓠꓬꓲ ꓠꓯꓸꓼ ꓗꓪ ꓜꓶꓻ ꓠꓯꓸꓼ ꓗꓪ ꓞꓳ ꓙꓳ ꓟꓽ ꓗꓴˍ ꓟ ꓡ ꓞꓳ ꓐꓴ ꓠꓽ ꓮ ꓟꓶ ꓠꓽ ꓕꓲ ꓟ ꓡꓰ ꓟꓽ ꓠꓬꓹ ꓖꓴ ꓪ꓿ 30 ꓘꓳꓼ ꓔꓬ ꓟꓽ ꓘꓴ ꓟ ꓮ ꓡꓲ ꓖꓶ ꓠꓲ ꓦꓲ ꓧꓪꓸ ꓖꓶ ꓠꓲ ꓤ ꓠꓱ ꓕꓲ ꓙꓰ ꓣꓳ ꓙꓳˍ ꓕꓽ ꓫꓵꓽ ꓗ ꓪꓴꓸ ꓡꓰ ꓛꓬꓻ ꓒꓵꓽ ꓟ ꓪꓴꓸ ꓡꓰ ꓔꓲ ꓖꓼ ꓡꓳ ꓫꓬꓹ ꓐꓷ ꓥ꓿ ꓖꓳ ꓡꓱ ꓞꓳ ꓤ ꓞꓳ ꓙꓳ ꓟꓽ ꓗꓴꓸˍ ꓟ ꓡ ꓞꓳ ꓣꓱꓽ ꓟꓽ ꓗꓴꓸˍ ꓟ ꓕꓱ ꓡꓱ ꓫꓵꓽ ꓤ ꓜꓶꓻ ꓟꓽ ꓙꓳˍ ꓟ ꓔꓯ ꓮꓽ ꓘꓶꓹ ꓟꓳꓻˍ ꓥ꓿ ꓖꓳ ꓡꓱ ꓥ ꓟ ꓑꓶꓸ ꓓꓴ ꓕꓱ ꓡꓱ ꓫꓵꓽ ꓟꓳꓻˍ ꓕꓽ ꓣꓳ ꓥ ꓟꓲ ꓣꓳ ꓤ ꓣꓳ ꓠꓱ ꓐꓴ ꓔꓯ ꓞꓳ ꓑ ꓤ ꓐꓰ ꓤ ꓟꓶ ꓤ ꓞꓳ ꓙꓳ ꓚꓱꓹ ꓠꓯꓸꓼ ꓗꓪ ꓪꓴ-ꓢ ꓗ ꓫꓵ ꓔꓯ ꓚꓳ ꓢꓲ ꓦꓲ-ꓐꓬꓱ 13 ꓕꓱ 4 ꓝꓲꓸ ꓗꓪ ꓐꓯˍ ꓟ ꓡꓰ ꓐꓰ ꓠꓬꓲꓽ ꓟ ꓝꓴꓲˍ ꓟ ꓗ ꓫꓵ ꓔꓯ ꓮꓽ ꓙꓵ ꓢꓴ ꓒꓵꓽ ꓢꓲ ꓠꓲ ꓒꓵꓽ ꓕꓽ ꓪꓴꓸ ꓘꓴ ꓡꓯꓽ ꓘꓳ ꓦꓬꓼ ꓛꓳꓽ ꓧꓪ ꓢꓴ ꓔꓯ ꓠꓽ ꓪꓴ-ꓢ ꓡꓰ ꓐꓯ ꓟꓴ ꓘꓶꓽ ꓡ ꓥ ꓐꓯ ꓠꓴ ꓟ ꓣꓳ ꓥ ꓟꓲ ꓕꓱ ꓡꓱ ꓘꓳ ꓣꓴ ꓦ ꓕꓽ ꓕꓱ ꓡꓱ ꓣꓳ ꓥ ꓟꓲ ꓗꓸ ꓚꓵ ꓣꓳ ꓙꓳˍ ꓪꓴ-ꓢ ꓐꓯ ꓘꓶꓽ ꓗꓪ ꓐꓰ ꓞꓲꓼ ꓣꓳˍ ꓟ ꓞꓳ ꓡꓯꓸ ꓪꓽ ꓡꓯꓸ ꓐꓴ ꓔꓯˍ ꓟꓲ ꓠꓴ ꓠ ꓠꓹ ꓘꓳ ꓣꓴ ꓟꓶ ꓡꓰ ꓠꓬ ꓠꓴ ꓗꓪ ꓐꓰ ꓕꓲ ꓝꓸ ꓮꓸ ꓒꓵꓽ ꓚ ꓟ ꓬꓲ ꓡꓯꓽ ꓧꓹ ꓧꓹ ꓢꓲ ꓖꓳ ꓑꓳꓸ ꓕꓲ ꓧꓹ ꓠꓬꓲ ꓑꓳꓸ ꓕꓲ ꓧꓹ ꓐꓲꓽ ꓬꓰˍ ꓟ ꓡꓰ ꓐꓰ ꓠ ꓠꓹ ꓟꓶ ꓡꓰ ꓕꓯ ꓪꓴ-ꓢ ꓟꓲꓽ ꓟ ꓠꓬ ꓗꓳꓸ ꓑꓳꓸ ꓔꓴ ꓑꓳꓸ ꓐꓲꓽ ꓬꓰ ꓠꓹ ꓟ ꓬꓰ ꓠꓹ ꓟ ꓠꓬ ꓠꓴ ꓐꓰ ꓥꓪ ꓔꓯˍ ꓟꓲ ꓶꓻ ꓚꓰꓹ ꓔ ꓪ ꓫꓵꓽ ꓥ ꓪ꓿ ꓠꓴ ꓢꓷꓸˍ ꓟ ꓢꓴ ꓔꓯ ꓐꓯ ꓖꓶ ꓳꓸ ꓟ ꓠꓬ ꓟꓲꓽ ꓣꓵꓽ ꓓꓴ ꓟ ꓕꓽ ꓡꓰ ꓕꓶꓹ ꓒꓳꓹ ꓔꓬ ꓓꓴ ꓟ ꓥꓳ꓿ ꓢꓷꓸ ꓖꓶ ꓥ ꓝꓲ ꓥ ꓠꓴꓽ ꓠꓽ ꓟꓲꓽ ꓙ ꓟ ꓖꓶ ꓟꓽ ꓥ ꓟꓲꓽ ꓙ ꓒ ꓖꓶ ꓟꓽ ꓥꓳ ꓫꓬꓼ ꓠꓬ ꓓꓰ ꓔ ꓟ ꓔ ꓗꓽ ꓝꓲ ꓮꓽ ꓟ ꓮꓽ ꓟ ꓗꓴ ꓓꓵꓽ ꓮꓽ ꓟ ꓥ꓿ ꓠꓴ ꓕꓱ ꓡꓱ ꓐꓯ ꓥꓳ ꓐꓯ ꓠꓬ ꓢ ꓖꓪ ꓪꓴ-ꓢ ꓡꓰ ꓠꓴ ꓒ ꓕꓲ ꓗꓪ ꓠꓴ ꓡꓰ ꓔ ꓢꓲ ꓠꓴ ꓮꓸ ꓫꓵ ꓕꓲ ꓘꓶꓻ ꓖꓶ ꓟꓽ ꓘꓶꓻ ꓖꓶ ꓟ ꓮ ꓡꓲ ꓗꓷ ꓥ ꓐꓯ ꓓꓴ ꓟ ꓣꓳ ꓔꓯ ꓪꓴ-ꓢ ꓡꓰ ꓕꓼ ꓡ ꓥ꓿ ꓖꓳ ꓡꓱ ꓥ ꓟ ꓑꓶꓸ ꓓꓴ ꓠꓬꓲꓸ ꓟꓲ ꓙ ꓡꓯꓽ ꓘꓳ ꓗꓷ ꓟ ꓠꓬ ꓟꓽ ꓢꓲꓽ ꓟꓽ ꓫꓬ ꓟ ꓔꓯ ꓟꓽ ꓬꓰ ꓠꓹ ꓟ ꓜ ꓟꓳ ꓠꓹ ꓟ ꓥꓳꓽ ꓙꓱ ꓕꓳ ꓶ 5 ꓕꓱ ꓗꓪ ꓐꓰ 1 ꓝꓲꓸ ꓗꓪ ꓐꓰ 22 ꓝꓲꓸ ꓗꓪ ꓛꓲ ꓟ ꓟꓸ ꓟꓲ ꓗꓪ ꓟꓷꓽ ꓠꓷꓹ ꓠꓬ ꓕꓱ ꓗꓪ ꓥ ꓟꓲ ꓚꓬꓹ ꓠꓬꓲ ꓢꓲ ꓠꓲ ꓘꓳ ꓣꓴ ꓣꓱꓽ ꓡꓱ ꓡꓱ ꓗꓹ ꓥ ꓟꓲ ꓛꓵꓽ ꓟ ꓡꓰ ꓐꓰ ꓗꓹ ꓥ ꓟꓲ ꓠꓴ ꓜꓶꓻ ꓠꓯꓸꓼ ꓗꓪ ꓘꓪꓽ ꓡꓰˍ ꓥꓳ ꓐꓯˍ ꓟ ꓔꓯ ꓕꓽ ꓟꓲ ꓡꓰ ꓝꓲ꓿ ꓟꓽ ꓙꓲˍ ꓟ ꓥꓶˍ ꓟ ꓡ ꓞꓳ ꓔꓯ ꓠꓬ ꓬꓲ ꓚꓱꓹ ꓗꓪ ꓐꓰ ꓶꓼ ꓜ ꓗꓷ ꓶ ꓢ ꓶꓻ ꓕꓶˍ ꓟ ꓟꓷꓽ ꓠꓷꓹ ꓡ ꓛꓱ ꓫꓸ ꓕꓱ ꓗꓪ ꓟ ꓠꓬ ꓠꓴ ꓢꓯꓼ ꓪꓽ ꓖꓳ ꓡꓱ ꓖꓴ ꓓꓴ ꓠꓴ ꓒꓴ ꓖꓳ ꓡꓱ ꓓꓴ ꓥ ꓪ꓿ ꓖꓳ ꓡꓱ ꓥ ꓟ ꓑꓶꓸ ꓓꓴ ꓚꓲꓸ ꓛꓬ ꓙꓳˍ ꓟ ꓔꓯ ꓠꓲꓹ ꓘꓪ ꓫꓵ ꓐꓯˍ ꓟ ꓕꓱ ꓡꓱ ꓥ ꓪ꓿ ꓟꓸ ꓟꓲ ꓠꓬ ꓕꓱ ꓗꓪ ꓛꓲ ꓐꓯ ꓕꓯ ꓠꓹ ꓥꓳ꓿ ꓕꓱ ꓗꓪ ꓚꓬꓴ ꓟꓸ ꓟꓲ ꓐꓱ ꓪꓽ ꓘꓴˍ ꓠꓲ ꓐꓹ ꓐ ꓪꓴ-ꓢ ꓠꓴ ꓔꓯ ꓫꓸ ꓟꓴ ꓠꓴ ꓠꓬ ꓥꓪ ꓠꓴꓽ ꓔꓯ ꓬꓲ ꓜꓲꓸ ꓐꓰ ꓟꓸ ꓖꓶ ꓡ ꓟ ꓑꓶꓸ ꓓꓴ ꓥꓳꓽ ꓙꓱ ꓕꓳ ꓶ 5 ꓕꓱ ꓗꓪ ꓐꓰ ꓡꓳꓸ ꓠꓬ ꓕꓯ ꓟꓲ ꓠꓯ ꓗꓪ ꓢꓯꓸ ꓔꓬ ꓔ ꓑꓳꓸ ꓤ ꓡꓯꓸ ꓟꓶ ꓡꓯꓸ ꓐꓴ ꓮ ꓡꓲ ꓕꓲ ꓣꓳ ꓥ ꓟꓲ ꓚꓲꓸ ꓛꓬ ꓠꓲꓹ ꓡꓶꓽ ꓗꓪ ꓐꓰ ꓟꓽ ꓞꓳ ꓙꓳ ꓪ ꓠꓹ ꓟ ꓦꓬꓼ ꓛꓳꓽ ꓟꓽ ꓧꓪ ꓠꓹ ꓟ ꓟꓽ ꓢꓲꓽ ꓟꓽ ꓫꓬ ꓟꓽ ꓬꓰ ꓠꓹ ꓟ ꓕꓱ ꓡꓱ ꓟꓸ ꓔ ꓐꓷ꓿ ꓟꓸ ꓢꓲ ꓟꓽ ꓫꓬ ꓟ ꓬꓰ ꓗꓸ ꓠꓬ ꓮ ꓡꓲ ꓥ ꓟꓲ ꓘꓪꓽˍ ꓟ ꓒꓬꓱꓼ ꓡ꓿ ꓬꓲ ꓟꓶꓽ ꓗꓪ ꓠꓬ ꓘꓪꓽˍ ꓟ ꓐꓰ ꓬꓲ ꓢꓶꓽ ꓤ ꓪˍ ꓟ ꓟꓲ ꓕꓱ ꓡꓱ ꓒꓬꓱꓼ ꓡ ꓠ ꓔ ꓟ ꓑꓶꓸ ꓓꓴ ꓮ ꓡꓲ ꓕꓲ ꓣꓳ ꓔꓯ ꓥ ꓟꓲ ꓕꓱ ꓠꓴ ꓐꓯ ꓘꓶꓽ ꓕꓱ ꓟ ꓠ ꓠꓹ ꓟꓶ ꓡꓰ ꓕꓯ ꓠꓲꓹ ꓟ ꓠꓯꓸꓼ ꓗꓪ ꓧꓪꓸ ꓛꓲꓽ ꓢꓲ ꓞꓳ ꓙꓳˍ ꓟ ꓗꓪ ꓬꓲ ꓜꓲꓼ ꓐꓰ ꓧꓪꓸ ꓛꓲꓽ ꓢꓲ ꓞꓳ ꓙꓳ ꓐ ꓡ ꓝꓲ꓾ ꓠꓲꓹ ꓡꓶꓸ ꓢꓲꓽ ꓡꓶꓸ ꓐ ꓡ ꓝꓲ꓾ ꓫꓸ ꓟꓴ ꓐꓯ ꓘꓶꓽ ꓕꓽ ꓟꓲ ꓡꓰ ꓝꓲ꓾ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿